ᑭᓇᑐᐃᓐᓇᑦᓯᐊᒧᑦ ᑐᓂᖅᑕᐅᖃᑦᑕᕈᓐᓇᓚᖓᔪᖅ. ᐃᓐᓂᐊᑎᑦᓯᔨᑯᓗᐃᑦ ᑖᒃᑯᐊ, ᑕᐃᒪ ᐃᓕᓐᓂᐊᖅᑐᑯᓗᐃᑦ ᑖᒃᑯᐊ ᑐᓵᓚᖓᓯᒻᒥᔭᕗᑦ. ᐃᓕᓐᓂᐊᑎᑯᓗᐃᑦ ᐅᓂᒃᑳᓚᖓᔪᐃᒃᑯᑦ, ᐊᐱᖅᑯᑎᖃᑦᑕᓚᖓᔪᐃᑦ, ᐊᐱᖅᑯᑎᖃᑐᐊᕈᕕᑦ ᐊᒻᒪᓘᓐᓃᑦ ᐊᑭᐅᔭᐅᖃᑦᑕᓚᖓᔪᐃᑦ ᐊᐱᖅᑯᑎᓯ ᑕᑯᓐᓈᕇᕈᑦᑕ ᑖᒃᑯᐊ. ᑖᓐᓇᓗ ᓯᕗᓪᓕᖅᐹᒥ. ᐊᓈᓇᑦᓯᐊᓄᒃ ᖃᓄᖅ ᐊᑐᖅᑕᐅᖃᑦᑕᕐᓂᕐᒪᑕᖓ ᑖᓐᓇ ᓃᓚ ᐋᓐᓂᐊᓯᖅᑎᑯᓗᒍ, ᐃᓛᒎᖅ ᐊᕙᑎᑦ 20 ᕿᓇᔭᓯᔪᑯᓗ. ᑕᐃᒪᒎᖅ ᐊᑐᑦᓯᐊᓲᑦ ᐃᓄᓐᓇᖃᖅᑳᖅᑐᓄᑦ ᐊᑐᖅᑐᐊᕿᖅᑕᐅᖃᑦᑕᖅᑐᓂ. ᐃᓕᓐᓂᐊᖅᑐᑯᓗᒃᑐᒍᑦ ᐃᓐᓂᓱᖅᓰᓂᕐᒧᑦ, ᐊᓂᕐᕋᒥ ᐃᓐᓂᓱᖅᓰᓂᕐᒧᑦ, ᖃᓄᐃᓕᖓᖃᑦᑕᓚᐅᕐᒪᑕᖓ. ᑕᐃᒪ ᐃᑲᔪᖅᑎᖃᑦᑕᖅᑐᖅ. ᐊᒻᒪ ᐃᒥᖅᑯᐊᖅᑕᖏᑦ, ᐊᒻᒪ ᑕᐅᑐᖃᑦᑕᖅᑕᖏᑦ, ᑕᖅᑕᖏᑦᑕᐅᖅ ᑕᐃᒪ ᓴᖅᑭᑎᑦᓯᒃᑲᓐᓂᖃᑦᑕᕈᒪᔪᑯᓗ ᐊᑐᖃᑦᑕᖅᑕᔪᔮᖏᓐᓂᒃ ᓯᕗᓂᑦᓴᑎᓐᓄᑦ, ᓄᓇᖅᑲᑎᖏᓐᓄᑦ. ᑕᓐᓇᒥ ᑐᙵᓱᒋᑦ Aaron Hawk, ᑐᙵᓱᒋᑦ. ᓚᕗᑦ. ᓴᖅᑭᙱᒻᒪᑦ ᐅᑕᖅᑭᑲᐃᓐᓇᕋᓛᕐᓚᕗᑦ. ᓂᐅᕚᒃ, ᓂᐅᕚᒃ ᑕᕝᕙ, ᕼᐊᓘᑦᑕᑯᓗᒃ. ᓂᐅᕚᒃ Iron Hawk Tommy. ᑐᙵᓱᒋᑦ. ᑕᕝᕙ ᖁᔭᓕᔪᖓ, ᖁᔭᐅᓯᒪᒐᒪ. ᐹᑦᓴᒥ ᓰᒪᖔᕐᒥᙶᖅᑐᖓ Ireland-ᓄᑦ. ᐅᓪᓗᒥᒎᖅ ᐅᓂᒃᑳᕈᒪᔪᖓ ᖃᓄᖅ ᐊᑐᖅᑕᐅᖃᑦᑕᕐᓂᕐᒪᑕᖓ, ᐊᒻᒪ ᖃᓄᐃᑎᑦᑕᐅᖃᑦᑕᙱᕆᐊᖅ, ᑕᐅᑐᑎᑦᓯᒍᒪᔪᖓ ᖃᓄᖅ ᐃᓄᐃᑦ ᐊᒻᒪ ᓄᓇᖃᖅᑳᖅᑐᐃᑦ ᖃᓄᐃᓕᖃᑦᑕᙱᑦᑐᑦ. ᑕᐅᑐᒐᑦᓴᒥᒃ ᓴᖅᑭᔮᑎᑦᓯᒍᒪᔪᖓ, ᐃᑲᔫᑎᖃᓚᖓᒻᒪᑦ ᑖᓐᓇ ᑕᖅᑭᔮᖅ. ᑖᒃᑯᐊ ᐊᑦᑕᐅᓯᒪᔪᑯᓗᐃᑦ. ᑐᓴᑦᓴᐅᒐᓗᐊᖅᑲ? ᑐᓴᑦᓴᐅᙱᑦᑐᖅ. ᓵᙱᑕᕋᓕ. ᓵᓗᑦᓴᐅᔭᓯ. ᑕᐃᒪ ᐅᕙᑦᓯᐊᕈ ᓚᔾᔨᒍᓐᓃᑎᑕᐅᒥᓂᐅᔪᖓ ᐋᓐᓂᐊᕐᒥᑎᓪᓗᖓ. ᐅᓂᒃᑳᑦᓯᐊᑎᓐᓇᕆ ᐅᕙᓐᓄᑦ, ᐅᓂᒃᑳᑦᑕᐅᑦᓯᐊᓐᓇᖓ, ᓚᔾᔨᒍᓐᓃᑎᑕᐅᔪᒥᓂᐅᔪᖓ. ᐊᖏᓚᐅᖅᑎᓐᓇᖓ, ᐊᖏᑦᓯᒪᒐᓛᖅᑎᓐᓇᖓᓘᓐᓃᑦ, ᑕᐃᒪᐃᑕᐅᓐᓇᓚᐅᖅᓯᒪᔪᖓ. ᑕᐃᒪᒎᖅ, ᑕᐃᒪ ᐅᖃᐅᔾᔭᐅᓚᐅᓐᓇᓂ, ᑕᐃᒪ ᐅᓂᒃᑳᕆᐊᖅᑐᑦᓯᒪᔪᑯᓗᒃ, ᑕᐃᒪᐃᑕᒥᓂᐅᕆᐊᖅ, ᑕᐃᒪᐃᕆᐊᖃᕐᓇᑎᒃ, ᑕᐃᒃᑯᐊᒎᖅ, ᐅᕙᑦᓯᐊᕈᒎᖅ, ᐊᑦᑕᓇᑦᑕᓪᓗᒋᑦ, ᐃᓐᓂᓱᑦᓰᕇᑎᓪᓗᒋᑦ, ᐊᒻᒪᓘᓐᓃᑦ ᐃᔨᕋᑦᓯᒪᑎᓪᓗᒋᑦ, ᐊᖏᖅᓯᒪᑦᓯᐊᕐᓇᑎᒃ, ᓚᔾᔨᒍᓐᓃᓕᑎᑕᐅᖃᑦᑕᖅᑐᒥᓂᖅ. ᑕᐃᒪᒎᖅ, ᑕᐃᒪ ᓄᓇᖃᖅᑳᖅᑐᐃᑦ, ᑕᐃᒪ ᐊᑐᖅᑕᐅᑐᒥᓃᑦ, ᐊᑐᖅᑕᐅᖃᑦᑕᖅᑐᒥᓃᑦ, ᑕᐃᒪ ᑐᕙᓕᑭᐊᑕᐅᓐᓄᒃᑑᓐᓇᖅᑐᒥᓃᑦ, ᑕᐃᒪ ᑕᐃᒪᒎᖅ ᐃᑉᐱᒍᓱᑦᓯᐊᖃᑦᑕᖅᑐᔫᔮᓂᐊᙱᒻᒪᑕ, ᑕᐃᒪ ᓇᔾᔨᒍᓐᓃᑎᑕᐅᖃᑦᑕᖅᑐᒥᓃᑦ, ᑕᑯᔭᐅᑑᓐᓇᑦᓱᑎᒃ, ᓇᔾᔨᒍᓐᓃᑎᑕᐅᒋᐊᖅ, ᐊᖏᑦᓯᐊᖅᓯᒪᓇᑎᒃ, ᑕᐃᒪᐃᑦᑕᐅᑑᓐᓇᖃᑦᑕᖅᑐᒥᓃᑦ, ᓇᔾᔨᒍᓐᓃᖃᑦᑕᕆᐊᖅ, ᑕᐃᒪ ᐊᑦᓱᕈᓐᓇᖅᑐᖅ, ᐃᒃᓯᕙᕚᓕᒃᑯᓐᓂ ᑖᒃᑯᐊ, ᑕᐃᒪᒎᖅ 2028-ᒥᒎᖅ, ᑕᐃᒪ, ᑕᐃᒪᐃᕆᐊᖃᙱᒃᑯᓐᓂ. ᐃᓛᒎᖅ ᑖᓐᓇ S228 ᑎᑎᖅᑕᐅᓯᒪᔪᖅ ᐅᓂᒃᑳᖅᑐᒥᓃᑦ ᐊᒥᓱᐊᓗᐃᑦ, ᐅᓂᒃᑳᖃᑦᑕᕐᓂᕐᖓᑕᒎᖅ. ᑕᐃᒪ, ᑕᐃᒪᐃᑦᑕᐅᖃᑦᑕᖅᓯᒪᔪᐃᑦ ᐊᒥᓱᐊᓗᐃᑦ. 2024-ᒥᒎᖅᑕᐅᖅ ᑕᐃᒪᐃᑦᑐᖃᑦᑕᒻᒪᕆᑦᑐᒥᓃᑦ. ᑕᐃᒪ, ᑕᐃᒪ. 1970, 2018-ᒧᑦ ᐅᓂᒃᑳᖃᑦᑕᖅᑐᒥᓃᑦ, ᑕᐃᒪᐃᑦᑕᐅᖃᑦᑕᖅᑐᒥᓃᕆᐊᖅ. ᓇᔾᔨᒍᓐᓃᕈᓐᓃᑎᑕᐅᖅᐸᓪᓕᐊᕆᐊᖅ, ᑕᐃᒪ. ᐊᖏᑦᓯᒪᑦᓯᐊᓇᑎᒃ ᑕᐃᒪ, ᐊᑐᖅᑕᐅᑑᓐᓇᖃᑦᑕᖅᑐᒥᓃᑦ, ᑕᐃᒪ. ᐊᒥᓱᐊᓗᐃᑦ ᑕᐃᒪᐃᑦᑕᐅᖃᑦᑕᖅᑐᒥᓃᑦ, ᑕᐃᒪᐃᕆᐊᖃᙱᒃᑰᕋᓗᐊᖅ. S228-ᒎᖅ, ᒪᓕᕋᕝᕕᒻᒥ, ᑲᑎᒪᕝᕕᒻᒦᐊᓗᒻᒥ, ᑲᔪᓯᑎᑕᐅᕋᓱᓚᖓᔪᖅ. ᑕᐃᒪ, ᑖᓐᓇ ᐱᒻᒪᕆᐅᒻᒪᑦ, ᑕᐃᒪ, ᐊᖏᖅᓯᒪᙱᑦᑐᐃᑦ, ᑕᐃᒪᐃᑦᑕᐅᖃᑦᑕᕆᐊᖃᙱᒃᑲᓗᐊᕐᖓᑕ. ᑕᐃᒪᒎᖅ ᑖᓐᓇ ᖃᓐᑐᒥᙶᖅᑐᖅ. ᖁᔭᓐᓇᒦᒃ, ᐊᐅᓪᓚᓚᐅᕋᒪ ᐋᑐᕚᒧᑦ. ᓄᓇᑦᓯᖃᕈᒪᑦᓱᖓ ᐊᓐᓇᖃᑦᑕᓯᒪᔪᓂᒃ, ᔮᒃᓴᑖᖃᑦᑕᓯᒪᔪᓂᒃ, ᖃᓄᖅᑲᕐᓂᒃ ᓄᓇᖃᖅᑳᓯᒪᔫᑦᓱᑎᒃ, ᑕᐃᒪ ᓱᖅᑯᑕᐅᖃᑦᑕᓲᖓᑕ. ᐱᓗᐊᖅᑐᒥ ᐱᐊᕋᖅᑕᖃᕐᒥᐅᑎᓪᓗᒋᑦ ᑭᒍᓂᖓᓂᓪᓘᓐᓃᑦ. ᑖᒃᑯᐊ ᐊᐅᓚᑕᐅᒐᓱᐊᖅᓱᑎᒃ ᐊᐅᓚᑕᐅᑦᓴᕋᑦᑕ. ᑐᑭᑖᖅᑕᐅᓱᑎᒃ ᐃᒫ ᐊᖓᔪᖅᑳᒍᑦᓯᐊᓚᙱᓐᓂᐊᖅᑕᐅᓱᑎᒃ. ᑖᒃᑯᐊ ᐱᓂᐊᕐᓂᖏᓐᓄᐊᖓᑎᑕᐅᓱᑎᒃ. ᑖᒃᑯᐊ ᑲᕙᒪᒃᑯᑎᓐᓄᑦ. ᑖᒃᑯᐊ ᐱᖅᓯᑐᖓᔪᕈᓐᓇᓂᒃᑯᑦ ᓱᖅᑲᑕᐅᒪᑦᓱᑎᒃ. ᑖᒃᑯᐊ ᐊᐅᓚᑦᓯᒍᓐᓇᓂᑦᑎᓂ, ᕿᑐᕐᖓᒍᓐᓇᓂᑦᑎᓂ, ᑲᕙᒪᒍᓐᓇᓂᑦᑎᓂ ᓱᖅᑲᐃᓂᐊᖅᓱᑎᒃ. ᐃᓗᓯᑦᑎᒍᑦ, ᐃᓚᒌᑎᒍᓪᓗ ᓱᖅᑲᑕᐅᑦᓱᑕ. ᑖᒃᑯᐊ ᐃᓄᓯᖅᓰᓂ, ᑖᒃᑯᐊ electricity-ᓄᐊᖓᑦᓯᐊᒪ ᐃᓄᓯᖅᓰᒍᓐᓇᓂᒍᑦ ᑲᒪᒋᔭᑦᓯᒪᒋᑦᓱᒍᓗ. ᑖᒃᑯᐊ ᐃᓄᓯᖅᓱᓂᑦ, ᐃᓄᓯᖅᓰᒍᓰᑦ ᐊᑐᖅᑐᖃᐅᒻᒪᑕ. ᑖᒃᑯᐊᓗ ᖃᐅᔨᒪᔭᕗᑦ, ᖃᐅᔨᒪᒍᓰᕗᑦ. ᑖᒃᑯᐊ ᐊᑐᓂᑦ ᐃᒻᒥᒍᑦ ᐃᑲᔪᖅᑎᒋᒐᓱᐊᒍᑎᒋᑦᓱᒍ. ᑖᒃᑯᐊ ᐃᓄᓯᖅᓰᔩᑦ, ᑖᒃᑯᐊ ᖃᐅᔨᒪᔨᓪᓚᕆᔪᔪᖅᑐᖃᐅᒻᒪᑕ. ᑖᒃᑯᐊᓗ ᑲᒪᒋᔭᑦᓯᒪᖅᑖᕆᔭᐅᓱᑎᒃ, ᑖᖅᓯᒪᑦᓱᑎᒃ. ᖃᕼᐊᑎᒋᒍᑎᒍᓐᓇᓂᐊᕐᓗᒍᓗ. ᑖᓐᓇ ᑕᑯᒍᒪᔭᕋ ᓄᓇᑦᑎᓐᓂ ᖃᓄᖅ ᐃᓄᓯᖅᓰᔩᑦ ᐱᐅᓯᖃᖅᐸᓗᐊᒻᒪᖔᑦ. ᑐᑯ, ᑐᓗᑯ, ᒦᓇ, ᒍᕗᖓ. ᑲᒪᑦᓱᒥᒍᑦᓱᖓ, ᑕᒃᑲ British Columbia-ᒥ. ᐊᑎᖃᑎᖃᖅᑐᖓ ᓴᐅᓂᖃᖅᓱᖓ ᐊᓈᓇᑦᓯᐊᕕᓂᕋᓂ. ᑖᑦᓱ ᐸᓂᒋᔭᐅᑦᓱᖓ ᑖᒃᑯᓄᐊᖓ. ᑖᒃᑯᐊ ᐱᔪᓐᓇᐅᑎᖃᖅᑎᑕᐅᒐᑦᑕ ᐃᓄᒃᓯᒍᓇᓂᕐᒥ. ᑖᓐᓇ ᐊᓈᓇᒐ ᐋᓐᓂᐊᓯᐅᑎᑐᖃᐅᕙᓚᐅᖅᑐᓂ ᐊᑐᖅᓱᓂ ᐋᓐᓂᐊᓯᐅᑎᐅᑉᐳᑦ. ᐱᑐᑦᓯᒪᐅᑎᑦᓯᐊᓱᑕ. ᑖᒃᑯᐊᓗ ᐱᑐᑦᓯᒪᐅᑎᓂᕗᑦ. ᑖᒃᑯᐊ ᐃᓕᑦᓯᖃᑎᒋᖃᑦᑕᖅᓱᑕ. ᑖᒃᑯᐊ ᐅᕙᓂ ᐊᓪᓛᑦ ᑕᒫᓂ ᓂᕈᐊᖃᑕᐅᓚᕆᒍᓐᓇᑦᓯᕗᖏᓐᑦᓯᓂᒃ. ᑕᒫᓃᑉᐳᖓ ᐃᓄᒃᓯᒌᖅᓴᒃᑲᒪ. ᐸᓂᐅᑦᓱᖓ ᓱᓕ, 5 ᓄᑭᐅᖃᖅᓱᖓ, ᐸᓂᐊᐱᐅᑦᓱᖓ. ᐊᒃᑲᒃᑲ, ᐊᑦᓴᒃᑲ. ᑖᒃᑯᐊ ᐃᑲᔪᖅᑎᒋᔭᐅᕙᓚᐅᕐᒪᑦ. ᑖᒃᑯᐊ ᑲᒪᖃᑎᒋᑦᓯᐊᓱᑎᒃ, ᐊᐅᓚᑦᓯᖃᑎᒋᑦᓯᐊᓱᑎᒃ ᓄᓇᓕᑦᑎᓂ. ᑖᒃᑯᐊ ᐋᓇᒃᑯᒃᑲ, ᐋᓇᓴᒃᑯᒃᑲᓗ. ᑖᒃᑯᐊ ᑕᐃᑲᓃᑉᐸᓚᐅᕐᒪᑕ ᐸᐸᑦᓯᑦᓯᐊᖅᓱᑎᒃ ᖃᓄᐃᓕᐅᕐᓂᓕᓐᓂ. ᖄᖓᑐᐃᓐᓇᖅ ᖃᐃᖁᔭᐅᓕᑐᐊᕋᒥᒃ ᐃᑲᔪᖅᓯᒋᐊᖅᑕᕘᓐᓇᐸᑦᓱᑎᒃ. ᖃᓄᖅ ᑖᒃᑯᐊ ᐊᒥᖅᑳᖃᑎᒋᒍᑎᒋᓯᒪᒻᒪᖏᑦ, ᑐᑭᓯᒪᒻᒪᖏᓪᓗ, ᖃᓄᐃᓘᒍᑎᐅᒋᐊᓖᑦ. ᑖᒃᑯᐊ ᖃᐅᔨᒪᒋᔭᐅᑦᓱᑕ, ᑖᒃᑯᐊᓗ ᖃᐅᔨᒪᔭᐅᒋᐊᓪᓐᓂᒃ ᑕᐃᒪᙵᑦ ᓇᐅᒃᑎᖃᖅᓱᑕ. ᑖᒃᑯᓄᖓ ᐅᑎᖅᐱᖃᒋᐊᖃᖅᑐᒍᑦ ᒪᐃᓴᑦᓯᐊᒍᒪᓚᖓᑐᐊᕈᑦᑕ. ᐊᓂᐊᐱᒐᓄᖃᓚᐅᖅᓯᒪᔪᖓ ᐊᖓᐅᑦᓯᖅᐹᒧᑦ. ᑖᓐᓇ ᑕᐃᒪᐃᒻᒪ ᓯᑕᒪᐅᙱᓐᓇᖅᑐᑦ ᑭᖑᕚᖃᑎᒋᓂᑎᒍ ᑕᒪᓐᓇ ᐱᓂᕐᓗᓂᕕᓂᖅ ᐃᑯᓪᓚᐃᓯᓲᕚᓗᓯᓲᖅ. ᑕᐃᒪᐃᒻᒪ ᒪᒥᓴᒍᒪᓚᖓᑐᐊᕈᑦᑕ ᐅᑎᖅᑎᓯᕙᓪᓕᐊᒋᐊᖃᖅᑐᒍᑦ ᖃᓄᖅ ᐃᓚᒋᓂᒋᓗᐊᖅᑎᓐᓄᑦ ᐃᓚᒌᑎᒍᑦ. ᓴᐳᒻᒥᖃᑎᒋᑦᓯᐊᓗᑕ, ᐃᓄᖃᑎᒌᑦᓗᑕ, ᑕᐃᑲᓂ Turtle Island-ᒥ. ᑕᐃᒪ ᐊᐅᓚᐃᔪᖓ ᓄᐊᒥ ᐃᓅᓕᖅᑐᒥᒃ ᓄᑭᐅᖃᖅᓱᖓ. ᓄᐊᑦᓯᓱᖓ ᐋᓐᓂᐊᓯᐅᒍᑎᐅᓚᖓᔪᓂᒃ. ᐸᓂᐅᑦᓱᖓ ᓱᓕ, ᑕᐃᒪᐃᒻᒪ ᑕᑯᓐᓇᓚᕆᓚᐅᖅᓯᒪᔪᖓ 1983-ᒥ. ᑖᒃᑯᐊ ᐱᔪᓐᓇᐅᑎᖃᖏᑦ 1990-ᒥᓗ ᐊᑦᓴᕋᓂ. ᑕᐃᑲᓂ ᐆᒃᑐᕋᒧᐊᖓᔪᐃᑦ ᐱᑦᔪᑎᒋᑦᓱᒋᑦ. ᑕᐃᑲᓂ ᑕᒐ, ᑕᐃᑲᓂ ᐊᕕᑦᓱᓇᖅᑳᒍᓂ ᓂᓪᓕᒍᑎᒋᒍᓐᓇᐃᓱᒍᑦ, ᖃᐅᓯᒋᒍᓐᓇᐃᓱᒋᑦ, ᓂᓪᓕᒍᑎᒋᓯᕙᓚᐅᖅᓯᒪᔭᒃᑲ. ᑕᐃᒪᐃᒻᒪ ᐅᑎᖅᑎᓯᕙᓪᓕᐊᓯᓕᖅᑐᒍᑦ ᐃᓄᒃᓯᒌᓂᕐᒧᐊᖓᔪᓂᒃ. ᐅᑎᖅᑎᓯᕙᓪᓕᐊᓕᖅᑐᒍᑦ ᐃᓚᒋᓂᒧᐊᖓᔪᓂᒃ ᐱᒋᐊᖅᑖᒃᑲᑕᓂᕐᒧᐊᖓᔪᓂᒃ. ᒫᓐᓇᐅᔪᕐᓗ ᐃᓚᐅᒍᓯᓕᖅᓱᑕ. ᑖᒃᑯᓂᖓ ᑲᓐᑕᓕᒫᒥ ᓄᓇᖃᖅᑳᓯᒪᔭᐃᑦ ᐃᓄᒃᓯᓕᕆᓂᕐᒧᐊᖓᔪᓂᒃ. ᐅᑉᐱᒋᔭᖃᓪᓚᕆᑦᓱᖓᓗ ᑕᒪᓐᓇ ᑭᖑᕚᕆᔭᐅᒐᒪ, ᑖᒃᑯᐊᓗ ᓯᕗᓪᓕᕕᓕᒃᑲ ᐅᕙᓐᓄᑦ ᐸᐸᑦᓯᓯᐊᖅᓱᑎᒃ. ᐅᑉᐱᒋᔭᖃᑦᓯᐊᕋᒪ ᑕᒪᓐᓇ ᑕᑲᐅᓯᓛᕐᒪᑦ. ᑖᓐᓇ ᓯᕗᓪᓕᖅᐹᐅᑦᓯᐊᓗᖓ, ᐱᒋᐅᖅᓴᑕᐅᒪᑦᓯᐊᓗᖓ, ᐱᒋᐅᖅᓴᑕᐅᑦᓯᐊᓗᖓ ᓄᓇᖃᖅᑳᓯᒪᔭᑎᒍᑦ, ᑕᐃᒪᐃᒻᒪ ᑯᑎᐅᕗᒍᑦ. ᑕᐃᒪᐃᒻᒪ ᐅᑉᐱᒍᓱᒍ ᐅᑎᖅᑎᓯᕙᓪᓕᐊᓕᖅᑯᖓ ᐱᔪᓐᓇᐅᔪᑖᖅᓯᒪᔭᒃᑲᓂᒃ ᒪᒥᓴᕈᑎᒋᓪᓗᒋᑦ ᑖᒃᑯᐊ ᐱᕋᐃ ᐃᓅᖅᑐᑐᒪᒫᑦ ᐃᑉᐱᒋᓪᓗᒋᑦ. ᑖᒃᑯᐊ ᓵᓚᒃᑲᑖᕆᔭᐅᒃᑲᑦᑕ ᓯᕙᓂᑎᒍᑦ ᑕᐃᒪᐃᑦᑕᐅᒐᑦᑕ ᐅᑎᖅᑎᓯᕙᓪᓕᐊᒍᑎᒋᓪᓗᒋᑦ. ᑖᒃᑯᐊ ᖃᐅᓯᕗᑦ, ᖃᐅᔨᒪᔭᕗᑦ, ᐱᓇᕐᓂᖃᕈᓯᕗᓪᓗ ᑲᒪᑦᓯᐊᓂᕐᒨᖓᔪᐃᑦ. ᑖᒃᑯᐊ ᑭᖑᕚᕆᔭᐅᒐᑦᑕ ᐊᕐᕌᒍᓈᒥᔅᑯᓗᐊᓂ ᑕᐃᒪᙵᓂᐊᓗᒃ. ᑖᓐᓇᓗ ᐃᓐᓂᓱᖅᓰᓂᖅ. ᑖᒃᑯᓂᖓ ᐅᕙᑦᑎᓐᓂᒃ ᑲᐅᓯᑎᑦᓯᓚᕆᒍᑎᐅᓯᒪᒻᒪᑦ ᐊᒥᓱᑎᒍᑦ. ᐊᑕᓃᑦᑐᒃᓕ ᓱᓕᔪᑎᑦ. ᐊᐱᖅᓲᑕᐅᔪᑦᓴᐅᔭᙱᑦᑐᓪᓘᓐᓃᑦ ᑖᒃᑯᐊ ᑭᖑᓪᓕᕕᓂᑎᑦ, ᓯᕗᓪᓕᕕᓂᑎᑦ ᓱᓕᑦᓯᐊᒪᑕ ᐃᓪᓃᑦ ᐸᐸᑦᓯᓯᐊᖅᓱᑎᒃ, ᐊᒥᖅᑳᖃᑎᖃᕈᑎᖃᑲᐃᓐᓇᕋᕕᑦ ᐅᓂᒃᑲᐅᓯᖅᑏᓐᓂᒃ, ᑖᒃᑯᓕ ᑲᒪᒍᓯᑎᓐᓂᒃ, ᑖᓐᓇ ᑭᓇᐅᓃᑦ, ᑖᓐᓇ ᐃᓕᓴᑯᓱᑎᓪᓗ ᓄᓇᑦᓯᐊᓂ ᐃᑲᔪᖅᓯᓂᖃᓚᖓᑦᓯᖏᓪᓗ ᐱᓐᓇᕋᓂ. ᓇᑯᕐᒦᒃ. ᑖᓐᓇᓕ Rose ᐃᓗᖓᓯᒻᒥᔪᖅ. Christina ᓴᕕᐊᕐᔪᒃ. ᑖᑦᓱᒥᖓ ᓴᓪᓗᒥᐅᒍᑦᓱᓂ, ᐃᓕᓴᒃ ᐃᓅᑦᓯᕕᒻᒥ ᐃᓄᑦᓯᔪᓕᕆᓂᕐᒧᐊᖓᔪᓂᒃ ᐃᔨᓴᖅᑐᖅ. ᑖᒃᑯᐊ ᐃᓕᓴᕐᓂᒨᒍᓰᑦ, ᐱᓂᐊᕐᓂᖃᕈᓰᑦ, ᐊᒻᒪᓗ ᓄᑭᒋᐊᕐᓃᑦ ᐃᓄᑦᓯᓕᕆᓂᕐᒧᐊᖓᔪᓂᒃ ᓄᑭᖅᑕᑐᒥ. ᑖᒃᑯᐊ ᐃᓄᓐᓇᐃᓐᓂᒨᖓᑦᓱᑎᒃ. ᑐᙵᓱᑎᑕᐅᓚ Christina. Christina. ᑕᒫᓃᒃᑯᖓ. ᓇᑯᕐᒦᒃᐳᖓ ᐱᕕᖃᖅᑎᑕᐅᒐᒪ, ᐅᐱᒍᓱᓪᓚᕆᑦᑐᖓ. ᓴᖅᑭᔮᖅᑎᓯᒍᓐᓇᓯᖃᑕᐅᒐᒪ, ᖃᓄᐃᑦᑐᑰᒻᒪᖔᕐᒪ ᓴᓪᓗᓃᑦᓱᖓ. ᓇᑯᕐᒦᒃ ᐱᐊᓪᓚᑲᓂ. ᓴᖅᑭᔮᖅᑎᓯᓚᖓᒪ ᓴᓪᓗᓂ Quebec-ᒥ. ᓴᖅᑭᔮᒍᑎᒋᓚᖓᔭᒃᑲᓂ ᑭᖑᓯᑦᓱᖓ ᐋᖅᑭᕙᓗᑲᐃᓐᓇᕋᒪ ᓱᑭᐊᖅ. ᓂᑲᕐᓂᓕᒫᖅᑰᒌᑦᑐᒥᓪᓘᓐᓃᑦ ᐃᓂᓚᑎᑲᓪᓚᑲᐃᓐᓈᒃᑭᑦ. ᐅᒃᓴᐅᑎᑦᓯᓚᖓᔪᖓ. ᖃᓄᐃᑦᓯᒃᑯᓯ, ᕿᓄᐃᓵᓯᐊᕋᓯ. ᐃᒻᒪᖄ ᐊᑦᓯᓕᐅᕈᑏᑦ ᑕᐅᓄᖓᑎᒋᐊᕐᔫᒥᓗᒍ, ᑭᓇ ᑕᑯᑦᓯᐊᓂᐊᕋᑦᑕ. ᐱᐅᓂᖅᓴᐅᓕᖅᑲ. ᑕᑯᒍᓐᓇᓯᕙᑦ. ᓴᖅᑭᔮᒍᑎᒋᓚᖓᔭᒃᑲᓂᒃ, ᓴᓇᒃᑲᔭᑦᑕᒃᑲᓂᒃ, ᐅᕝᕙᒻᒥ ᕿᓚᓈᖅᐳᒍᑦ. ᓯᓚ ᑕᑯᒍᓐᓇᓕᖅᑕᕗᑦ. ᐃᒻᒪᖄ ᑕᑯᓐᓇᐅᔮᖅ ᒪᓕᑦᑕᐅᕌᖅᑐᒍᓐᓇᓂᐊᖅᑕᒥ ᐊᐃᓐᓇᓗᒍ, ᐊᑖᑕᓯᑯᓂᖓ, ᑕᑯᒍᓐᓇᓯ, ᑕᐃᒪᑕ. ᐃᓅᑦᓯᕕᒃ ᐋᓐᓂᐊᓯᕐᓂᓕᕆᕕᒐᓂ ᐱᓯᒪᔪᖓ, ᐃᓄᑦᓯᓕᕆᕕᒐᓂ. Christina-ᓗᖓ. ᑏᒥᒃ. ᓴᕕᐊᖅᑐᒃ, ᓴᕕᐊᖅᑐᒃ. ᐃᓕᓴᒍᑦᓱᖓ ᐃᓄᑦᓯᓰᒋᐅᖅᓴᑐᖓ ᓴᓪᓗᓂ. ᑖᒃᑯᐊ ᐃᓄᑦᓯᓰᔪᓕᕆᕕᒐᓂ. ᑖᓐᓇ ᓄᓇᓕᕗᑦ, ᕿᑎᖅᑲᖓ ᐃᓛ, ᕿᑎᖅᑲᓗᐊᒋᖅᑯᑕᖓ, ᓄᓇᓕᑦᓯᐊᕋᑕ. ᑖᒃᑯᐊ ᑕᒃᑲ ᓄᓇᕕᒻᒦᒃᑲᑦᑕ, ᖁᐊᑦᑎᒍᒪᑕ ᓄᓇᓖᑦ, ᑭᓯᐊᓂ ᑕᑯᑎᑦᓴᐅᒋᑦᑎᓘᓐᑎᒃ, ᑖᒃᑯᐊ ᑕᑯᒍᓐᓇᓯ ᐅᓄᕐᓂᖏᑦ, ᓴᓪᓗᐃᑦ, ᐃᕗᔨᕕᒃ, ᖁᕙᓂᑐᒃ, ᐃᓄᑦᓱᐊᖅ, ᐅᒥᐅᔭᖅ, ᑯᔾᔪᐊᕌᐱᓪᓗ. ᑖᒃᑯᐊ ᓄᓇᓕᕗᑦ ᐹᓂ, ᐹᓂ, ᑕᑯᒍᓐᓇᑕᓯ. ᑖᒃᑯᐊ ᐱᒍᑦᓯᓂᕆᓲᕗᑦ ᓄᓇᓕᑦᑎᓂ. ᑖᒃᑯᐊ ᐊᕐᕌᒍᑕᒫᑦ ᐱᐊᕋᑦᓴᓖᑦ, ᐱᕈᖅᓵᕆᖅᓯᒪᔪᐃᓕᖅᑐᐃᓗ. ᑕᐃᒪᐃᒻᒪ ᐱᐊᕋᑦᓴᓕᒐᓴᐃᑦ ᑲᒪᒋᓲᕗᑦ. ᐊᒻᒪ ᖁᔭᓐᓇᑎᒍᑦ ᖁᐱᖅᓯᓯᒪᒻᒪᖔᑦ. ᑕᐃᒪᒻᒪᓗ ᐳᓛᕆᐊᖅᐸᓱᒋᑦ. ᑖᒃᑯᐊ ᑯᔾᔭᑦᓯᐊᓂᕐᒧᐊᖓᔪᐃᑦ, ᒋᐊᕐᓂᕐᒧᐊᖓᔪᐃᑦ. ᐃᒻᒪᖄ 30, 40-ᒐᓛᑦ ᐱᐊᕋᑦᓴᓖᑦ, ᑖᒃᑯᐊᓗ 12-ᒐᓛᑦ ᐱᐊᕋᖅᑕᖃᒻᒥᑦ, ᐊᕐᕌᒍ ᐃᓗᐊᓂ ᐃᓛ. ᐊᒻᒪᓗ ᓄᓇᓕᒻᒥᓂ ᐱᐊᕋᖅᑖᕈᓐᓇᑐᐃᑦ, ᐃᓕᒪᓇᖅᑐᒦᓚᖓᙱᑐᐊᖅᐸᑕ, ᑲᒪᒋᑦᓯᐊᓲᕗᑦ, 6 weeks, 6 weeks-ᓄᑦ ᑎᑭᕋᖅᑕᖅᓱᒃ ᐱᐊᕋᖅᑖᕆᖅᓯᒪᓕᕋᑐᐊᖅᐸᑕ. ᐃᓛ ᒥᑐᖓᐃ. ᑖᒃᑯᐊ ᐅᓄᕐᓂᕗᑦ Quebec ᓄᓇᕕᒻᒥ. ᑖᒃᑯᐊ 14-ᖑᒻᒪᑕ ᓄᓇᓖᑦ ᓄᓇᕕᒻᒥ. ᓴᓗᐃᓪᓕ ᐅᓄᕐᓂᖏᑦ 16, 800-ᒐᓛᑦ. ᑖᒃᑯᐊᓗ 22-ᓂ ᐊᕐᕌᒍᓂ, ᑖᒃᑯᐊ ᐅᐱᒍᓱᑦᑑᒻᒪᑦᓱᑕ. ᑖᒃᑯᐊ ᐊᓃᓐᓇᖃᕋᓯᒪᔪᑦᓱᑕ ᐃᕐᓂᓱᖅᓯᒍᑎᑕᐅᒻᒪᒐᑦᑕ. ᑖᒃᑯᐊ ᐊᕐᕌᒍᐃᑦ ᑕᐃᒪᐃᒻᒪᑦ ᓴᐳᒻᒥᔭᐅᒻᒪᑦᓯᐊᓱᑕ ᖃᓪᓗᓈᓂᒃ ᐱᓯᒪᐅᓂᒃ ᐃᕐᓂᓱᖅᓯᔪᒥᓂᒃ. ᑖᒃᑯᐊᓗ ᖃᑦᓴᑉᐱ ᐱᓯᒪᐅᓂᒃ ᐃᕐᓂᓱᖅᓯᔪᒋᑦ. ᐃᑲᔪᖅᓯᔭᐅᓲᒍᑦᓱᑕ ᐱᓇᓱᐊᕐᕕᒃ. ᑖᓐᓇ 4-ᓂᒃ final ᐊᕐᕌᒍᓇ ᐱᓇᓱᐊᓕᖅᐱᐅᓕᖅᐳᖅ. ᑖᒃᑯᐊ ᑭᒃᓯᒍᑎᑎᒍᑦ. ᑖᒃᑯᐊᓗ ᐊᑎᒌᙱᑦᑐᓂᒃ ᓯᑕᒪᐅᔪᓕᖓᔪᓂᒃ ᐃᓴᓲᖑᔪᒍᑦ ᐱᒋᐅᖅᓴᒍᑎᒋᑦᓱᒋᑦ. ᐱᔪᓐᓇᐅᑦᑕᕆᒃᑯᑎᒋᑦᓱᒍ. ᑖᒃᑯᐊ ᑲᑎᒪᓂᐊᕈᓯᑎᒍᑦ ᐱᓂᐊᕐᓂᖃᕐᕕᖃᖅᐸᓱᑕ ᐊᐱᖅᓱᐃᑦᓴᖃᖅᑯᑦᓯ. ᑕᐃᒪᐃᒻᒪᑦ ᐱᔭᕇᖅᑐᖓ ᑖᒃᑯᓂᖓ ᐊᐱᖅᓱᐃᑦᓴᖃᑐᐊᕈᑦᓯ ᑭᒍᓇᓯᐊᓚᖓᔪᖓ. ᑕᑯᒥ. ᑕᐃᒪᐃᒻᒪᑦ ᐊᐱᖅᓲᑎᕈᒪᔪᐃᑦ ᐃᓘᓐᓂᒃ. ᑕᐃᒪᐃᒻᒪᑦ ᑭᖑᓂᖓ ᐊᓪᓚᐅᑲᓗᒍ ᐱᖓᓲᖑᒐ ᐅᖃᕇᖅᐸᑕ ᐊᐱᖅᓱᑕᐅᒍᓇᓯᓚᖓᑦᓯ. ᑕᑯᒥ. Emma Wright-Luke, Kim Bridle-Luke, ᑖᒃᑯᐊ ᐃᓄᐃᑦ ᐃᕐᓂᓱᖅᓯᒪᔪᑦ, Kim Bridle ᑖᓐᓇ ᓯᑦᓴᑦᓯᐅᒃᑯᓐᓄᑦ ᐃᓅ First Nation ᐱᓯᒪᔪᖅ. ᐱᓂᕐᓂᐊᕆᐊᖅᓯᒪᔪᖅ ᐃᕐᓂᓱᖅᓰᓂᕐᒧᑦ. ᑖᒃᑯᐊ ᑐᑭᓯᕙᑦᓯᐊᓂᖅᓴᐅᓲᖑᓕᖅᓱᓗ ᐱᐊᕋᑦᓴᖃᕐᓂᒥ, ᐃᕐᓂᓱᖅᓯ ᐱᐊᕋᑦᓴᖃᕐᓂᒥᓗ, ᐊᒻᒪᓗ Moose Jaw First Nation-ᒥ ᐊᓪᓚᓂ ᐱᓯᒪᔪᖅ, Pavia-Kwashish, ᒫᓐᓇ ᓯᓴᓯᐅᓐᓂᖅᓱᓂ ᒫᓐᓇ, ᐊᒻᒪᓗ ᐃᓕᓐᓂᐊᓱᓂ, ᐱᓇᓱᐊᖃᑎᖃᓲᖑᓕᖅᑐᑦ, ᐃᓅᒃᑯᓂ ᐱᓇᓱᐊᖃᑎᖃᓱᓂ, ᐊᒻᒪ ᐱᓇᓱᐊᖃᑎᖃᑦᓯᐊᕋᓱᐊᖅᑐᑦ, ᐃᓕᓐᓂᐊᑎᑦᓯᓲᖑᑦᓱᑎᓪᓗ ᑖᒃᑯᓂᖓ ᐃᓅ, ᑖᓐᓇ ᑐᙵᓱᑦᑎᑕᐅᑦᓱᓕ, Kim-ᓗ, Emma-ᓗ. ᓇᑯᕐᒦᒃ. ᑖᓐᓇᓗ Emma White-ᖑᕗᖓ, ᑖᓐᓇᓗ ᐱᓇᓱᐊᖃᑎᖃ Kim Bridle. ᑖᑦᓱᒥᖓ ᐃᓕᓐᓂᐊᓂᕐᒥ ᑖᒃᑯᓂᖓ ᐱᓇᓱᐊᕐᓂᕆᓲᑦᑎᓂᓪᓗ, ᐃᓕᓐᓂᐊᓂᕆᓲᑦᑎᓂᓪᓗ ᐅᖃᓴᔪᒍᑦ ᐃᕐᓂᓱᖅᓰᓂᐅᑉ ᒥᑦᓵᓄᑦ. ᓱᓇᐅᕝᕙ ᑖᓐᓇ ᐃᕐᓂᓱᖅᓰᓂᖅ ᐃᓅ ᐱᓯᒪᑦᓱᓂ. ᑖᒃᑯᓂᖓ ᓄᐊᑦᓯᕆᐊᖓᓚᐅᖅᓯᒪᔪᒍᑦ ᐃᕐᓂᓱᖅᓰᕈᑦᑎᓪᓗ ᒥᑦᓵᓂ. ᐊᒻᒪᓗ ᐃᓕᓐᓂᐊᕕᖃᕐᒥᓯᑕᓗ ᐃᕐᓂᓱᖅᓰᖑᓲᖑᓕᖅᑐᐃᑦ ᓄᑖᖑᓲᖑᓕᖅᑐᐃᑦ ᖃᓪᓗᓈᑦ. ᐃᓕᓐᓂᐊᕕᖃᓲᖑᑦᓯᑕᓗ ᓄᓇᓕᑦᑎᓐᓂ. ᐊᒻᒪᓗ ᑖᒃᑯᓂᖓ ᖃᓄᐃᙱᓯᐊᕐᓂᕐᒧᖓ ᐃᓕᓐᓂᐊᑎᑦᑎᑦᓯᐊᕋᓱᐊᓲᖅ, ᐊᑐᐃᓐᓇᐅᑎᑦᓯᐊᕋᓱᐊᖅᓱᑕᓗ ᐃᓅᖑᖃᑎᑦᑎᓂᑦ. ᐊᒻᒪᓗ ᑖᒃᑯᓂᖓ ᐅᖃᕈᒪᔪᒪᔪᕋ ᑖᒃᑯᐊ ᐱᐊᕋᐃᑦ ᐃᓅᓄᑦ ᐃᓄᐃᓱᖅᑎᑕᕕᓂᐅᑐᐊᕋᒥ, ᐱᑐᑦᓯᒪᓂᖅᓴᐅᑦ, ᓯᐊᖑᓂᖅᓴᐅᓲᑦ ᓄᓇᒥᓄᑦ, ᐃᓗᖅᑯᓯᒥᓄᑦ, ᐸᔪᓯᑦᓯᐊᓂᖅᓴᐅᓲᖑᓲᑦ ᐊᒻᒪᓗ ᐊᑦᑕᓕᐊᓐᓂᓴᒥᒃ ᑲᒪᒋᔭᐅᑦᓯᐊᓂᖅᓴᐅᓲᑦ. ᑖᒃᑯᓂᖓ ᑐᓴᖅᑎᓯᒋᐊᓪᓚᒍᒪ. ᑖᒃᑯᓂᖓ ᐱᕈᖅᐸᓪᓕᐊᙳᐊᔭᖅᑐᖅ, ᑖᓐᓇ ᐃᓐᓂᓱᖅᓰᓐᓂ ᐱᓇᓱᖃᑦᑕᓕᖅᓱᑕᓗ ᐃᓕᓐᓂᐊᑎᓪᓗ ᐃᑲᔪᖅᓯᖃᑕᐅᓲᖑᒻᒥᔪᑦ ᐃᓕᓐᓂᐊᖅᑐᕕᓂᕐᒥ. ᐊᒻᒪᓗ ᐃᓕᓐᓂᐊᑎᑦᑎᓂᕐᒥᓗ ᑖᒃᑯᓂᖓ ᐃᓐᓂᓱᖅᓰᓂᕐᓗᐊᕋᔭᓂ ᐃᓕᓐᓂᐊᑎᓲᕆᒻᒥᔭᕗᑦ, ᑖᓐᓇ ᐱᓇᓱᐊᓛᓕᕐᒥᔭᕗᑦ ᑕᕝᕙᓂ ᑕᖅᑭᐅᓛᖅᑐᒥ 2026-ᒥ Newfoundland Labrador-ᒥ ᐊᐅᒃᑐᖅᑕᐅᓲᓂ. ᑖᒃᑲᓂᓗ 4th ᐊᕐᕌᒍᖓᓂ ᓯᑕᒪᖓᓐᓂ ᐱᔭᕇᕈᓐᓇᐅᑎᑖᓛᕈᓐᓇᐅᓕᖅᓱᓄᓗ. ᑖᒃᑯᓂᖓᓗ ᐊᐃᑦᑐᑐᐃᓲᖑᒻᒥᔪᒍᑦ ᐅᐊᐱᓐᓂᒃ ᐱᐊᕋᓛᑦ ᐃᓅᓕᕆᔾᓴᑦ ᐃᑦᓯᕙᐅᑖᖅᑭᖏᓐᓂᒃ. ᐊᒻᒪᓗ ᐃᓕᓐᓂᐊᑎᑦᓱᒋᓪᓗ ᐃᓅᓕᖅᑐᒥ ᒥᑦᓵᓄᐊᕋᔪᓂᒃ ᓯᐊᓴᓯᕐᒥ ᐊᒻᒪ ᓇᑐᐊᖅᓯᕐᒥᓗ. ᐊᒻᒪᓗ ᑖᒃᑯᓂᖓᓗ ᐊᐃᑦᑐᑐᐃᓲᖑᒻᒥᔪᒍᑦ ᑖᒃᑯᓂᖓ ᐊᕐᓇᓄᑦ ᐊᑐᖅᑕᐅᓲᓂᒃ, ᐊᐅᓈᕆᑯᑎᓂᓪᓘᓐᓃᑦ, ᐊᐅᓈᖅᑐᓪᓘᓐᓃᑦ ᐊᑐᖅᑕᐅᓲᓂᒃ, ᖃᓄᑐᐃᓐᓇᓕᒫᑦᓯᐊᖅ ᑖᒃᑯᓂᖓ memorial ᐃᓐᓂᐊᕕᕐᔪᐊᖓᓄᑦ, ᐃᓕᓐᓂᐊᕕᖓᓄᑦ ᐊᐃᓲᖑᒻᒥᔪᒍᑦ, ᖃᓄᖅ ᐃᓐᓂᓱᖅᓰᓂᕐᒥᒃ ᖃᕆᑕᐅᔭᑎᒍᑦ ᐃᓕᓐᓂᐊᓱᑕ. ᑖᓐᓇ ᑕᒃᑲ ᐊᑦᔨᙳᐊᖅ ᐱᒋᐊᙵᐅᑎᕕᓂᕗᑦ ᖃᓂ Noreen Andrew, Kim Bridle, ᐊᒻᒪ Samantha Andrew, ᐅᕙᖓᓗ ᑖᒃᑯᓂ ᐊᐅᐸᖅᑐᒥ ᐊᑐᖅᓱᖓ. ᑖᒃᑯᐊ ᐱᓇᓱᐊᖃᑎᑦᓯᓲᕗᑦ, ᑖᒃᑯᓄᖓ ᐃᓕᓐᓂᐊᑎᑦᑎᓂᕐᒧᑦ ᐱᓇᓱᐊᖃᑎᑦᑎᓂᒃ ᑖᒃᑯᓂᖓ ᓇᑯᖅᑐᕋᑕᐅᓲᖅ ᐱᓇᓱᐊᖃᑎᖃᕆᐊᒥᒃ ᑖᒃᑯᓂᖓ ᑎᒥᐅᔪᓂᒃ. ᑭᙴᒪᓐᓇᓚᕆᑦᑐᐊᓘᒻᒪᑦ ᑖᒃᑯᓄᖓ ᐱᐊᕋᕐᓄᐊᖓᔪᓄᑦ ᐃᕐᓂᓱᖅᓰᓄᐊᖓᔪᖅ ᑕᒪᓐᓇ ᑭᙴᒪᓐᓇᓪᓚᕆᒻᒪᑦ ᐃᓄᑦᑎᓄᑦ Labrador-ᒥ, ᑖᒃ ᐃᓅᒃᑯᓄᑦ, ᒨᓱᐊᒃᑯᓄᑦ, ᓯᓴᓯᔅᑯᓄᓪᓗ ᓄᓇᖃᖅᑳᓯᒪᔪᓄᑦ, ᑖᒃᑯᓄᖓ ᑎᒥᐅᔪᐃᑦ ᐱᓇᓱᐊᖃᑎᒋᓲᕗᑦ ᐃᓕᓐᓂᐊᕕᕐᔪᐊᒃᑯᑦ, NIHB, CMNL, NLCHB, ᑖᒃᑯᐊᓗ NCIM-ᑯᓪᓗ ᑖᒃᑯᐊ ᑎᒥᐅᔪᐃᑦ ᐊᑦᔨᒋᖏᑦ ᐱᓇᓱᐊᖃᑎᒋᓲᕗᑦ. ᑖᓐᓇᓗ ᐱᓇᓱᐊᖅᐸᓪᓕᐊᓛᓕᕐᒥᔭᕗᑦ, ᐃᓕᓐᓂᐊᕙᓪᓕᐊᓛᓕᕐᒥᔭᕗᑦ ᑕᐃᑯᖓ Uganda-ᒧᑦ April 2026-ᒥ, April-ᒥ, ᑕᒪᓐᓇ ᕿᓚᓈᕆᕕᖓᑕᕗᑦ. ᑖᒃᑯᓂᖓ ᐃᓕᓐᓂᐊᑎᑖᕆᐊᓪᓚᓛᓕᕐᒥᒐᑦᑕ 2026-ᒥ ᓯᑎᐱᕆᐅᓛᖓᔪᒥ, ᑕᒪᓐᓇ ᕿᓚᓈᕐᓇᕕᖓᒥᔪᖅ. ᐊᒻᒪᓗ ᑖᒃᑯᓂᖓᓗ ᑖᒃᑯᐊ ᐃᓕᓐᓂᐊᓛᖅᑐᑦ ᐃᕐᓂᓱᖅᓰᓂᕐᒥᑦ ᑕᑕᓴᐃᕆᐊᖃᓛᖅᓱᑎᒃ ᐃᓕᓐᓂᐊᓂᕆᓛᖅᑕᒥᓄᑦ Labrador, ᑖᒃᑯᐊᓗ ᐱᓇᓱᑦᑎᖏᓪᓗ Labrador-ᒥ ᐋᓐᓂᐊᕕᖓᓂ ᐊᒻᒪᓗ Truth and Reconciliation ᓄᐊᖓᔪᓄᑦ ᐃᓕᓐᓂᐊᕕᒋᓗᒋᑦ. ᑖᒃᑯᐊ ᑕᒃᑲ ᐊᑦᔨᙳᐊᑦ ᐃᓚᖏᑦ. ᓱᓇᐅᑦᓴᓚᐅᔪᕈᓐᓇ. ᓄᓴᓄᑦ community gathering ᑲᑎᑎᑦᓯᓚᐅᔪᒻᒥᑦᓱᑕ ᑕᐃᑲᓂ ᓄᓇᓕᖓᓂ ᐃᓐᓂᓱᖅᓯᓂᐅᑉ ᑲᑎᒍᑎᖃᖅᓱᑕ. ᐃᒻᒪᖄ ᐅᖃᑭᓈᐱᑎᕗᖓ ᓱᒧᑦ ᐃᓐᓂᓱᖅᓯᓂᕐᒧᑦ ᐃᓕᓐᓂᐊᓚᕿᓯᓐᓂᒪᖔᕐᒪ. ᑕᐃᑲᓂ ᑕᑯᓐᓇᕋᑦᓴᓕᐊᕕᓂᕐᒥ ᑕᑯᑦᓴᐅᑎᑦᓯᓱᒪᒻᒪᑕ ᑕᐃᒃᑯᐊ ᖃᕆᑕᐅᔭᑎᒍᑦ. ᑕᐃᓐᓇ ᑕᑯᓐᓇᕋᑦᓴᓕᐊᕕᓂᕐᒥ ᑕᑯᓐᓈᓱᒍ ᐃᓱᒪᐃᓐᓈᓗ ᐱᒻᒪᕆᐊᓘᑦ ᓲᖑᔪᐊᓘᓚᐅᔪᒻᒪᑦ ᐅᖃᐅᓯᑦᓴᓂᓪᓗ ᐱᐅᔪᓪᓚᕆᐊᓘᑦᓱᑎᒃ ᐊᓱᐃᓛᒃ ᐃᓱᒪᐃᓐᓈᓗ ᑐᓱᓕᖅᓱᖓ ᐃᓚᐅᖃᑕᐅᒍᒪᔪᓪᓚᕆᐊᓘᑦᓱᖓ ᖃᑦᑕᓕᓚᐅᔪᔪᖓ, ᓱᕐᕋᑕᐅᕕᖓᓱᖓ. ᓴᐳᒻᒥᔪᓂᓪᓗ ᑕᑯᓐᓇᖃᑦᑕᓱᖓ ᐆᑦᑑᑎᒋᓗᒍ, ᐃᓚᒃᑲᓄᑦ ᓲᕐᓗ ᐃᑲᔪᖅᑕᐅᖔᕋᔭᕐᓗᖓ, ᐊᐅᓪᓚᖃᑦᑕᕈᓐᓇᐃᓗᖓ, ᐅᖓᓯᑦᑐᐊᓗᒻᒨᖃᑦᑕᕈᓐᓇᐃᓗᖓ ᐅᕝᕙᓘᓐᓃᑦ ᐃᓅᖑᖃᑎᒃᑲᓄᑦ ᐊᕙᓗᔭᐅᒪᖔᕐᓗᖓ. ᐃᓕᓐᓂᐊᕆᐊᖓᕈᒪᓚᐅᖅᓯᒪᔪᖓ, ᑕᐃᓐᓇ ᓄᕆᐊᖓᑐᕕᓂᐅᑎᓪᓗᒍ ᐱᐊᕋᑦᓴᖃᓚᐅᖅᓯᒪᔪᖓ, ᑕᐃᑲᓂ ᐱᐊᕋᑦᓴᖃᕐᒪᖔᒪ ᖃᐅᔨᒪ ᖃᑕᑦᓴᓇᖓ ᓇᑦᑎᕆᐊᕋᓂ. ᐊᓱᐃᓛᒃ ᐃᖓᓱᓂ ᑕᖅᑭᖃᓕᖅᑐᐊᐱᐅᓕᖅᑎᓗᒍ ᐃᕐᓂᕋ ᐃᓕᓐᓂᐊᕆᐊᖓᓯᓚᐅᖅᓯᒪᔪᖓ. ᐱᔭᕆᐊᑐᔪᕋᑕᐅᔮᓚᐅᔪᖅ ᐃᒫᒃ ᐃᓕᓐᓂᐊᕕᔾᔪᐊᓄᑦ ᐃᓕᓐᓂᐊᕆᐊᓕᓂᓯᒪᕋᒪᓕ ᑭᓯᐊᓂ ᐱᐅᔪᓪᓚᕆᐊᓘᕋᓗᐊᖅᑎᓗᒍ ᑭᓯᐊᓂ ᐊᔪᕋᐃᑦᑐᕋᑕᐅᓯᒪᔪᖅ ᐃᓕᓐᓂᐊᑎᑕᐅᒍᔅᓯᖓ, ᑕᒪᓐᓇ ᐃᕐᓂᓱᖅᓯᓂᒃ ᐊᒃᑎᐅᒍᖅᑳᓘᓯᒪᒻᒪᑦ ᐱᐅᔪᖅᑎᒍᕋᓗᐊᖅ. ᑭᓯᐊᓂᓗ ᐱᓇᓱᖃᑎᒋᔭᒃᑲᓗ ᑖᒃᑯᐊ ᓲᕐᓗ ᐃᓚᒋᖔᖅᑕᒃᑲ ᓲᕐᓗ ᓄᑲᒃᑲ ᐊᖓᔪᒃᑲ ᓲᕐᓗ ᑕᐃᒪ ᐱᑐᑦᓯᒪᖃᑎᒋᑦᓴᕋᑦᑎ ᐃᓚᒋᔮᖔᖅᑕᒃᑲ, ᐃᓚᒃᑲ ᓲᕐᓗ ᑖᒃᑯᐊ ᐱᓇᓱᖃᑎᒃᑲ. ᑕᒪᓐᓇᓗ ᐱᐅᔪᓪᓚᕆᐊᓘᑦᑐᓂᓗ ᐱᕕᓪᓚᑦᓯᐊᖅ ᐃᓕᓐᓂᐊᕆᐊᕐᕕᓴᑦᓯᐊᕌᓗᑦ ᐃᑲᔪᖅᓯᓚᕆᓯᒪᑦᓱᓂᓗ ᐃᓄᑐᐃᓐᓇᖅ ᐃᓅᖑᖃᑎᑦᑎᓂᒃ, ᑖᒃᑯᐊᓗ Christina-ᓗ ᑕᐃᓐᓇᓗ ᐅᒃᑯᑎᒋᓗᒍ, ᖃᓗᖅᑕᕋ ᐊᑦᓱᕋ. ᑖᒃᑯᐊ ᑕᒃᑲ ᐅᖃᐅᓯᑦᓴᕗᑦ ᓇᑯᕐᒦᒃ. ᑖᓐᓇ ᑕᒃᑲᓗ ᑐᐱᖅ, ᑕᐃᑲᓂ ᐃᕐᓂᓱᖅᓯᒪᔪᖅ ᐱᐊᕋᖅᑖᓱᓂ, ᑐᐱᖅ ᐃᓗᐊᓂ. ᓇᑯᕐᒦᒃ. ᓇᑯᕐᒦᔪᐊᕌᓗᒃ. ᐱᐅᔪᓪᓚᕆᐊᓘᒃᑯᐃᓐᓇᖅ. ᑖᒃᑯᐊ ᐃᓕᓐᓂᐊᑎᓪᓗᒍ ᐃᓗᓐᓇᑎᒃ. ᑭᓇᒃᑰᒻᒪᖔᑦᓯ ᑕᑯᓂᐊᕋᑦᑕ ᐋᖅᑭᒃᑭᓇᓯᐅᒃ, ᐊᑦᑎᖑᐊᓯ ᐃᓛ. ᑭᓇᐅᓂᓯᓂᒃ ᑕᑯᓂᐊᕋᑦᑕ ᐃᑭᑦᓯᑲᐃᓐᓇᕆᑦᓯ ᐊᑦᑎᓕᐅᕈᑎᙳᐊᒥᒃ. ᓇᑯᕐᒦᕈᒪᑦᓱᒧᓗ Kim, Emma. ᑖᒃᑯᓂᖓ ᑖᓐᓇ ᓴᑐᐃᒋᐊᖅᓯᒪᕙᓪᓕᐊᓕᕋᑦᑕ ᑖᒃᑯᓂᖓ ᐃᖅᑲᐃᑎᑦᓯᓯᐊᕋᑦᓯ ᓇᑯᕐᒦᒃ ᓴᑐᐃᒋᐊᕐᓂᒥᒃ ᓴᖅᑭᑎᑦᓯᓯᐊᕋᑦᓯ ᐃᕐᓂᓱᖅᓰᓂᐅᑉ ᒥᑦᓵᓄᑦ. ᐊᐱᖅᓱᑕᐅᒍᒪᑐᐊᖅᐸᑕᓗ ᐊᑐᐃᓐᓇᐅᓱᑎᒃ ᑕᑯᑦᓴᐅᖁᑦᓱᒋᓪᓗ ᒫᓐᓇ. ᐃᒫ, ᐊᐱᖅᓱᑎᓂᒃ ᑭᐅᒍᒪᑐᐊᕈᑦᓯ ᐃᓕᑦᓯ ᓄᐊᖓ ᕈᓇᐅᑐᐊᖅᐸᑦ ᑭᐅᒍᓐᓇᖃᑦᑕᓯᐊᖃᑦᑕᓚᖓᔪᓯ. ᑖᒃᑯᓄᖓ ᐅᔅᑕᒧᓪᓗ, ᐃᒪᓪᒧᓪᓗ, ᑭᓇᒃᑯᓄᑦ, ᑭᓇ ᐃᓕᓐᓂᐊᐸᓪᓕᐊᔪᑦ, ᖃᓄᖅ ᓴᐳᒻᒥᕆᐊᓪᓚᒍᓐᓇᕋᔭᖅᑭᑕ ᑖᒃᑯᓂᖓ, ᐃᕐᓂᓱᖅᐱᐊᕋᑦᓴᑖᖅᑲᔭᐃᖅᑎᑕᐅᔪᕕᓂᕐᓃᑦ ᐅᕝᕙᓘᓐᓃᑦ ᖃᓄᑐᐃᓐᓇᖅ ᖃᓄᖅ ᐃᑲᔪᖅᓯᕆᐊᒃᑲᓂᕈᓐᓇᖅᑭᑕ ᑖᒃᑯᐊ ᑕᐃᒪᐃᑦᑐᒃᑰᖅᑐᕕᓂᕐᓂᒃ? ᐃᓚᐅᕋᓱᐊᑦᓯᐊᑐᐃᓐᓇᓂ ᑕᒪᓐᓇ, ᐃᓚᐅᑦᓯᐊᑐᐃᓐᓇᓗᓂ, ᓴᐳᒻᒥᑦᓯᐊᑐᐃᓐᓇᓗᓂ, ᐃᒫ ᐃᑲᔪᖅᑐᐊᓘᕋᓱᐊᙱᒃᑲᓗᐊᕈᑦᑕ ᑭᓯᐊᓂ, ᓴᐳᒻᒥᑦᓯᐊᑐᐃᓐᓇᓗᑕ, ᐊᐃᓯᒪᑦᓯᐊᑐᐃᓐᓇᓗᑕ, ᐱᐊᕋᑦᓴᖃᖅᑎᓗᒋᑦ, ᐃᕐᓂᓱᖅᑎᓗᒋᑦ, ᐃᓚᐅᖃᑎᒋᑦᓯᐊᓗᒋᑦ, ᐅᕝᕙᓘᓐᓃᑦ ᐃᕐᓂᓱᖅᑲᔭᐃᖅᑎᑕᕕᓂᒃ, ᓴᐳᒻᒥᑐᐃᓐᓇᓗᒋᑦ, ᓇᔪᑎᑐᐃᓐᓇᑦᓯᐊᕐᓗᒋᓪᓘᓐᓃᑦ. ᐃᑲᔪᖅᑐᑦᓯᐊᑐᐃᓐᓇᖃᑦᑕᓗᒋᑦ ᑕᐃᒃᑯᐊ ᐃᕐᓂᓱᖅᑲᔭᐃᖅᑎᑕᕕᓃᑦ. ᑕᑯᑦᓴᐅᑎᓗᒋᑦ ᐃᓄᑑᙱᕆᐊᖏᑦ. ᐊᐱᖅᓲᑎᒋᐊᓪᓚᒃ ᐅᓇ. ᐃᓕᑦᓯ ᐃᓕᓐᓄᑦ ᖃᓄᖅ ᐃᓕᓐᓂᐊᑎᑦᓯᓂᕐᒥᒃ ᐱᓗᖅᑯᓯᑦᓯᓂᒃ ᐱᓯᒪᔪᒥᒃ, ᓄᓇᓕᑦᓯᓃᑦᓱᓯᓗ ᖃᓄᓪᓕ ᑕᒪᓐᓇ ᓱᖅᑲᐃᕙ ᐃᓕᑦᓯᓂᒃ? ᑕᐃᑲᓂ ᖃᓪᓗᓈᓂ ᐃᓕᓐᓂᐊᑎᑕᐅᑦᓱᖓ. ᓲᕐᓗ ᑕᐃᒪᙵᓕᒫᑦᓯᐊᖅ ᓴᓂᕐᕙᑕᐅᕆᐊᑐᐃᓐᓇᑑᔮᖃᑦᑕᓯᒪᒐᒪ ᑭᓯᐊᓂ ᓄᓇᓕᕋᓃᙶᑦᓱᖓ ᐃᓚᐅᑦᓯᐊᓂᖅᓴᐅᔪᖓ. ᑕᐃᑲᓂ Dale House-ᒥ ᑕᒐᓗ. ᖃᐃᒋ ᐃᓚᐅᕕᑦ ᐃᒪᐃᓗᖃᑎᒌᑦᓯᐊᓂᖅᓴᐅᓱᑕᓗ ᐱᑐᑦᓯᒪᐅᑎᑦᓯᐊᕕᖓᑎᒍᑦ ᐃᓚᒌᑦᓯᐊᓱᑕ ᓲᕐᓗ ᐱᓇᓱᖃᑎᕗᑦ ᐃᓕᓐᓂᐊᑎᐅᖃᑎᕗᓪᓗ ᐃᑲᔪᖅᑐᑕᐅᕕᖓᓇ. ᑕᐃᒫᑦᓴᐃᓇᕙᓪᓗ ᓂᓪᓕᕈᑎᒋᕋᔭᕐᒥᔭᕋ ᑕᐃᑲᓂ ᐃᓕᓐᓂᐊᕕᖅᑕᒥ ᐃᓕᓐᓂᐊᓚᐅᖅᓯᒪᒐᒪ ᐃᕐᓂᓱᖅᓰᓂᐅᒃ ᑭᓯᐊᓂ ᑕᐃᑲᓂ ᐊᑦᔨᒌᙱᓐᓂᓪᓚᕆᐊᓗᖏᑦ ᑖᒃᑯᐊ ᐊᓪᓛᑦ ᓇᔪᖅᑕᖏᑦ ᐃᓪᓗᔪᐊᖏᑦ. ᓇᔪᖅᑕᖏᑦ ᐃᓕᓐᓂᐊᓂᐅᒃ, ᐃᓱᒪᐃᓐᓈᓗ ᐊᑦᔨᒌᙱᓕᓗᑐᖃᓗᒻᒥᔪᖅ. ᑕᒐᓕ ᑕᒃᑲ ᓄᓇᖃᖅᑳᓯᒪᔪᐃᑦ ᐃᕐᓂᓱᖅᓰᓂᑎᒍᑦ ᐃᑲᔪᖅᑑᖃᑦᑕᐅᑎᓪᓚᕆᑦᑐᒍᑦ. ᐱᐅᔪᓪᓚᕆᐊᓘᓚᖓᔪᖅ ᑕᒪᓐᓇ. ᑕᐃᑲᓂ ᐃᓕᓐᓂᐊᑎᐅᒍᑎᒋᓗᒍ ᐱᐊᕋᖅᑖᓯᒪᒻᒥᒪ ᐊᓱᐃᓛᒃ ᐱᐊᕋᖅᑖᕋᒻᒥᐅᕋᓗᒃᑎᓗᒍ ᐅᑎᓛᓕᕐᒥᔪᖅ ᑕᒐ ᐃᓕᓐᓂᐊᕆᐊᕐᓗᓂ. ᑕᒐ ᐃᑲᔪᖅᓯᓚᕆᑦᑐᖅ ᑕᐃᑲᓂ, ᐱᐅᔪᓪᓚᕆᐊᓗᒃ ᓄᓇᖃᖅᑳᓯᒪᔪᐃᑦ ᓇᒻᒥᓂᒃ ᓄᓇᒥᓃᑦᓱᑎᒃ ᐃᑲᔪᖅᑕᐅᓚᕆᑦᑐᒍᑦ. ᓂᓪᓕᖃᑕᐅᒍᒪᒻᒥᔪᖓ. ᓄᓇᓕᑦᑎᓂ. ᐊᒥᓲᙱᑦᑐᖅ ᐃᕐᓂᓱᐃᒍᓐᓇᑐᑦ ᐊᒥᓲᑦᑕᙱᒻᒪᑕ ᓇᑯᕆᔭᐅᕕᙱᑦᑑᖑᔪᒍᑦ ᐃᓱᒪᐃᓐᓈᓗ. ᐊᒻᒪᓗ ᐅᖃᐅᓯᕗᓪᓗ ᐱᒻᒪᕆᐊᓘᑦᓱᓂᓗ ᐅᖃᐅᓯᕗᑦ ᐃᕐᓂᓱᖅᓰᓂᕐᒥᒃ. ᐃᓚᖓᓂ ᑕᒃᑲ ᐊᐅᓪᓚᒃᑲᓪᓛᖁᔭᐅᓲᖑᔪᒍᑦ, ᐅᖄᕆᐊᖅᑐᓗᑕ, ᐃᓕᓐᓂᐊᑎᑦᓯᕆᐊᖅᑐᓗᑕᓗ ᐅᖃᐅᓯᕗᑦ ᐊᑐᖅᓱᒍ ᑕᒃᑲ, ᑖᒃᑯᓂᖓ ᐃᓗᖅᑯᓯᑎᒍᑦ ᑐᑭᓯᒪᔪᒧᑦ ᐃᕐᓂᓱᖅᓰᓂᕐᒥᒃ ᐃᓄᑐᐃᓐᓇᐃᑦ ᐃᓗᖅᑯᓯᖓᓂᑎᒃ ᐊᑑᑎᖃᖅᓱᑕ, ᐱᐅᔪᓪᓚᕆᐊᓗᒃ. ᑖᒃᑯᐊᓗ ᐃᓕᓐᓂᐊᑎᕆᐊᓪᓚᐃᓪᓗ ᑖᒃᑯᐊ, Sister, ᓲᕐᓗ ᓄᑲᒃᑲ, ᓲᕐᓗ ᐊᖓᔪᒃᑲ, ᐱᓇᓱᖃᑎᐊᐱᒃᑲ ᐃᓕᑦᓯᓂᒃ ᑕᑯᒋᐊᒥᒃ ᐱᐅᔪᓪᓚᕆᐊᓗᒃ. ᓄᑯᕐᒦᓪᓚᕆᐊᓗᒃ, Christine. ᐱᒻᒪᕆᐊᓗᒻᒥᒃ ᐱᓇᓱᐊᕕᙵᕋᑦᓯ. ᑕᑯᒋᐊᒥᓪᓗ, ᐊᒻᒪᓗ ᑐᓴᕐᕕᖃᕆᐊᒥᒃ, ᖃᓄᐃᓘᓕᕐᒪᖔᑦᓯ ᑐᓴᕐᕕᖃᕆᐊᒥᒃ ᐊᓕᐊᓇᖅᑐᐊᓘᒻᒪᑦ. ᓄᓇᓕᔅᓯᓐᓂ ᖃᓄᐃᓕᕐᒪᖔᑦᓯ. ᓃᓚ, ᓂᓪᓕᕆᐊᓪᓚᒃᑯᑎᑦᓴᖃᖅᑭᑦ ᑖᑦᓱᒥᖓ? ᐃᒻᒪᖄᓕ ᐅᕙᓐᓄᑦ. ᓂᓪᓕᕈᑎᖃᕈᓐᓇᒥᔪᖓ. ᐊᖁᒪᐃᑦᑐᒃᑰᓕᑐᐊᕋᒪ. ᑕᐃᒪᙵᑦ ᑖᒃᑯᓄᖓ Christine-ᑯᓄᐃ, ᐊᒪᒃᑯᓄᑦ ᓴᖑᕕᖃᓲᖑᒻᒥᔪᖓ, ᐊᖁᒪᐃᑦᑐᒃᑰᓕᑐᐊᕋᒪ, ᑕᐃᒪᙵᑦ ᓴᐳᒻᒪᔭᐅᓯᓲᖑᒻᒪᑦ, ᐃᓄᑐᐊᖑᕋᒪ, ᐃᓅᖃᑎᒃᑲᓄᑦ, ᐊᓪᓚᐅᖃᑎᒃᑲᓄᑦ, ᐱᒍᑦᓯᕋᓱᐊᖅᓱᖓ, ᑕᒪᓐᓇ ᐱᔭᖅᑯᑦ ᐊᑦᓱᕈᓐᓇᑎᒃᑲᓚᐅᓲᖑᒻᒪᑦ. ᑕᒐᓕ ᐊᓱᐃᓛᒃ ᐱᓇᓱᐊᖅᑐᖓ, ᓴᐳᒻᒥᔭᐅᕕᙵᕋᓗᐊᕐᒥᓱᖓ ᓄᓇᓕᑦᑎᓄᑦ. ᑕᒃᑲᓗ ᑕᐃᒃᑯᓄᖓ ᐋᓐᓂᐊᓯᐅᖅᑎᓂᒃ ᐃᑲᔪᖅᑎᖃᓲᖑᔪᖓ, ᐃᑲᔪᖅᑎᐅᖃᑕᐅᓲᖑᔪᖓ. ᑮᓇᐅᓂᕋᓂᓪᓗ ᖃᐅᔨᒪᑦᓯᐊᓱᑎᑦ. ᐊᒻᒪᓗ ᑖᒃᑯᓂᖓ ᐱᓇᓱᖃᑎᖃᓲᖑᒻᒥᓱᖓᓗ ᑕᐃᒃᑯᓂᖓ ᐃᑲᔪᖅᑎᒋᓚᖓᔭᖏᓐᓂᒃ ᐃᕐᓂᓲᓚᖓᓕᑐᐊᕐᒪᑕ ᐃᑲᔪᖅᑎᒋᓚᖓᔭᖏᓐᓂᓗ ᓴᐳᒻᒥᔭᐅᖁᑎᖃᓲᖑᒻᒥᓱᖓ. ᑕᒪᓐᓇ ᐱᒻᒪᕆᐊᓘᖃᑕᐅᒻᒥᔪᖅ, ᒫᓐᓇ ᐋᓐᓂᐊᓯᐅᖅᑐᓱᖓ ᐱᓇᓱᐊᖃᑕᐅᓲᖑᒐᒪ. ᑭᓯᐊᓂ ᖃᐃᖁᔭᐅᓕᑐᐊᕋᒪ, ᐃᑲᔪᖁᔭᐅᓕᑐᐊᕋᒪ ᐃᕐᓂᓱᖅᓯᓂᑎᒍᑦ, ᐃᓱᒪᐃᓐᓈᓗ ᐃᒫ ᐊᑐᐃᓐᓇᐅᙱᒃᑲᓗᐊᖅᑐᖓ ᐃᕐᓂᓱᖃᔭᕋᑕᙱᒃᑲᓗᐊᖅᑐᖓ, ᑭᓯᐊᓂ ᐃᓚᐅᖁᔭᐅᓕᑐᐊᕋᒪ, ᐃᑲᔪᖅᑎᐅᖁᔭᐅᓲᖑᓗᓂ, ᓇᑯᖅᓴᕕᖓᓲᖑᔪᖓ ᐃᓚᐅᖃᑕᐅᖁᔭᐅᕆᐊᒥ. ᐊᒻᒪᓗ ᑕᐃᒃᑯᐊᓗ ᐃᕐᓂᓱᖅᓯᔨᓪᓗ ᐅᕙᓐᓂᒃ ᐃᑲᔪᓲᖑᑦᓱᑎᒃ, ᐃᓕᓐᓂᐊᑎᑦᓯᓲᖑᑦᓱᑎᓪᓗ. ᑕᐃᒫᑦᓴᐃᓇᓗ ᐊᑦᔨᐸᓱᖓᓂ ᐃᓕᓐᓂᐊᑎᑦᓯᓲᖑᑦᓱᑎᒃ ᐃᒪᐃᓗᕐᓗᑎᒃ ᓚᔭᐅᒍᑎᒃᑲᓗ ᐊᑦᔨᐸᓱᖓᑦᓯᓂᒃ ᐃᓗᖅᑯᓯᑎᒍᑦ. ᐊᑦᔨᒋᙱᑐᖅᑎᒍ ᒫᓐᓇ ᐱᓂᐊᕐᓂᖃᖅᑐᖓ ᐃᓅᓯᕋᓂ. ᑕᑯᓐᓇᓱᖓ ᐋᓐᓂᐊᓯᖅᑎᐅᓱᖓ ᖃᐃᖁᔭᐅᑐᐊᕋᒪ, ᐊᓕᐊᓇᖅᑐᐸᒃᓱᓂ. ᐃᓗᖅᑯᓯᖏᓐᓂᒃ ᖃᐅᔨᒪᑦᓱᓂ ᐃᓗᖅᑯᓯᕋᓂᓪᓗ ᐃᓕᓐᓂᐊᓱᖓ ᐊᒻᒪᓗ ᐅᖃᐅᓯᕋᓂᓪᓗ ᐃᓕᓐᓂᐊᖏᓐᓈᒥᓱᖓ. ᐃᒫ ᓲᕐᓗ ᐃᓐᓂᓱᖅᓯᓂᑐᐃᓐᓇᓗᑐᑦᓯᐊᒥ ᐃᓕᓐᓂᐊᙱᑦᑐᖓ ᑭᓯᐊᓂ ᐃᑲᔪᖅᑕᖃᑎᒌᓐᓂᒥᒃ ᐃᓗᖅᑯᓯᕋᓂ, ᐅᖃᐅᓯᕋᓂ, ᑖᒃᑯᓂᖓ ᓴᑐᐃᒋᐊᓐᓂᒥᒃ ᐃᓚᐅᖃᑕᐅᒻᒥᔪᖓ. ᑕᒃᑲ ᖃᓄᖅ ᐃᓕᑦᓯᐊᕙᓪᓕᐊᓚᖓᒻᒪᖔᒪ, ᖃᓄᖅ ᐱᕙᓪᓕᐊᓚᖓᒻᒪᖔᒪ, ᖃᓄᖅᑑᖏᓐᓇᖅᑕᕆᐊᖃᕋᓗᐊᕐᒥᓱᖓ. ᔪᒃᑲᓐᓂᕈᓐᓇᕈᑦᓯ, ᐊᒻᒪᓗᓂ ᐅᓂᒃᑳᒃᑲᓐᓂᕈᓐᓇᕈᑦᓯ, ᑐᙵᓱᑦᑎᑦᓯᑐᒍᑦ. ᐊᒻᒪ ᓱᓇ ᓄᖅᑲᕈᑎᐅᖃᑦᑕᕐᒪᖔᑦ ᐃᕝᕕᑦ ᓄᓇᖓᓐᓂ, ᓱᓇᒥᒃ ᓄᖅᑲᕈᑎᖃᕐᓂᑐᐊᖅᑲᑕ, ᖃᓄᓪᓕ ᓄᖅᑲᕈᑎ ᑖᒃᑯᐊ ᓄᖅᑲᕈᑎᒍᓐᓃᕈᓘᓪᓗᒋᑦ ᖃᓄᖅ ᐊᐅᓚᖃᑦᑕᖅᑭᑦ ᐃᑲᔪᖅᑕᐅᖃᓱᐊᕐᓗᑎᑦ. ᐃᓕᓐᓂᐊᐸᓪᓕᐊᓪᓗᑕ ᑕᐃᒪ ᓄᖅᑲᕈᑎᖃᖃᑦᑕᖅᑐᖅ, ᐃᓛᒎᖅ, ᐋᓐᓂᐊᑦᑐᓕᕆᔨᒃᑯᓐᓄᑦ, ᐋᓐᓂᐊᖅᑐᓕᕆᔨᒃᑯᑦ ᑖᒃᑯᐊ ᐱᔭᕆᐊᑐᒎᖅᑎᑑᖃᑦᑕᖅᑐᒍᑦ ᐋᓐᓂᐊᖅᑐᓕᕆᔨᒃᑯᑦ ᐃᓄᓱᑦᓰᓐᓂᕐᒧᑦ, ᓘᑦᑖᑦ, ᐋᓐᓂᐊᓲᑎᑦ, ᑖᒃᑯᐊ ᑐᙵᓱᒃᑎᑕᐅᓪᓗᐊᖃᑦᑕᙱᑦᑐᒍᐃᑦ ᐋᓐᓂᐊᖅᑐᓕᕆᔨᒃᑯᑦ. ᐅᕙᒍᓪᓕ ᑭᓯᐊᓂ ᖁᔭᓈᑦᓯᐊᒪᕆᑎᑦᓯᖃᑦᑕᙱᑦᑐᒍᑦ, ᓴᙱᔫᑎᑦᓯᓂᖅ, ᐅᕙᑦᑎᓄᑦ ᓴᙱᔫᑎᑦᓯᓂᖅᓴᐅᓂᖃᑦᑐᔪᔮᖅ ᐃᑲᔪᕈᒪᓂᕗᑦ ᓴᙱᓂᖅᓴᐅᖃᑦᑕᓕᖅᑐᖅ. ᑕᐃᒪ ᑐᙵᓱᑦᑎᑕᐅᙱᒃᑲᓗᐊᖅᑎᓗᑕ ᐃᑲᔪᕈᒪᓂᕗᑦ ᐱᒻᒪᕆᐅᒻᒪᑦ ᐊᑦᓱᐊᓗ ᐃᑲᔪᖃᑦᑕᐅᑎᑦᓯᐊᖅᑐᒍᑦ. ᐃᑲᔪᕈᒪᓂᕗᑦ ᐱᒻᒪᕆᐅᒻᒪᑦ. ᑭᓇᑦᑕᐅᖅ ᐃᓚᓯᒃᑲᓐᓂᕈᒪᕕᓯ ᓄᓇᖓᓐᓂ ᓇᒥᑐᐃᓐᓇᖅ, ᖃᓇᑐᐃᓐᓇᑦᓯᐊᕕ ᓄᓇᖓᓐᓂ ᐋᓐᓂᐊᖅᑐᓕᕆᔨᒃᑯᑦ? ᓇᑯᕐᒦᒃ Stephanie, ᖁᔭᓐᓇᒦᒃ ᐅᖃᑲᐃᓐᓇᕋ ᐋᓐᓂᐊᖅᑐᓕᕆᔨᒃᑯᑦ. ᐱᔭᕇᑦᓯᐊᖅᓯᒪᓕᕈᒪ, ᐃᓕᓐᓂᐊᑎᑦᓯᐊᖅᓯᖃᑦᑕᕈᒪᔪᖓ, ᑕᐃᒃᑯᓂᖓ ᐃᓄᓱᑦᓰᖃᑦᑕᑦᓯᐅᑎᒍᒪᖃᑦᑕᖅᑐᓂ, ᑕᐃᒃᑯᐊ ᑕᑯᕈᒪᔭᑯᓗᒃᑲ, ᑕᐃᒃᑯᐊ ᑲᔪᓯᓂᐅᓴᔪᐃᑦ, ᑕᐃᒪ ᐊᑐᖃᑦᑕᖅᑕᕗᑦ, ᐃᓕᓐᓂᐊᕆᐊᒃᑲᓐᓂᕆᐊᖅ ᐅᕙᓐᓄᑦ, ᐅᕙᓐᓄᑦ ᐊᑑᑎᓕᕆᐊᓪᓚᒃ, ᐅᕙᓐᓄᑦ ᐱᐅᓕᐊᕆᔭᐅᔪᖓ, ᐃᑲᔪᑦᓯᐊᖃᑦᑕᕈᒪᔪᖓ, ᑕᐃᒪ ᐃᓄᑑᕋᒪ ᒫᓂ, ᑕᐃᒪ ᒫᓂ ᑕᐅᑐᑦᑕᐅᕈᒪᔪᖓ, ᐃᓕᑦᑐᒥᓂᐅᕆᐊᖅ, ᑕᐃᒪᐃᓕᐅᖃᑦᑕᖅᑐᒥᓂᐅᕆᐊᖅ, ᑕᐃᒪᐃᒍᓐᓇᒃᑲᓐᓂᕈᓐᓇᖅᑲᑕ ᑕᐅᑐᑦᑕᐅᓗᖓ ᐃᑲᔪᓐᓂᕐᒥᒃ, ᐃᓄᓱᑦᓰᓂᕐᒧᑦ ᐃᑲᔪᖃᑦᑕᕆᐊᖅ, ᐃᓕᓐᓂᐊᑎᑦᓯᕈᒪᔪᖓᑦᑕᐅᖅ ᓇᒥᑐᐃᓐᓇᑦᓯᐊᖅ, ᑕᐃᒪ ᐃᓕᓐᓂᐊᕐᕕᑖᖁᔭᒃᑲ ᓇᒥᑐᐃᓐᓇᑦᓯᐊᖅ. ᑖᒃᑯᐊ ᓄᖅᑲᑕᑦᓯᐊᖅ, ᐱᔭᕆᐊᑐᒎᑎᑦᓯᖃᑦᑕᖅᑐᖅ. ᑭᓯᐊᓂ ᐃᓱᓕᑦᓯᒪᙱᓐᓇᒪ ᐃᓕᓐᓂᐊᖅᑕᖏᓐᓂᒃ ᐅᕙᖓ ᒫᓐᓇᓯᓕ ᑕᐃᒪ ᐸᐃᑉᐹᖁᑎᖃᖅᑐᖓ ᐃᓄᓱᑦᓰᕆᐊᖅ ᓱᓕ ᐱᑕᖃᙱᓐᓇᒪ ᓱᓕ ᑖᓐᓇ ᐊᑦᓱᕈᓐᓇᖅᑐᖅ. ᐃᓕᓐᓂᐊᑎᐅᓗᓂ ᑕᐃᒪ ᐸᐃᑉᐹᑕ ᐅᑎᕆᐊᖅ ᐃᓄᓱᑦᓰᓲᕈᔪᖓ ᐊᓂᕐᕋᒦᓚᓯᒪᕆᐊᖅ ᓱᓕ ᐱᓴᒪᙱᑦᑐᖅ. ᑭᓯᐊᓂ ᑖᓐᓇ ᐊᖏᖅᑕᐅᖃᑦᑕᕆᐊᖅ, ᑐᙵᓱᑦᑎᑕᐅᖃᑦᑕᕆᐊᖅ ᖁᔭᓕᔪᖓ. ᑖᓐᓇ ᓄᖅᑲᕈᑎᑐᐊᕋ ᐃᓄᓱᑦᓰᖃᑦᑕᕐᓂᖅ, ᑕᐃᒃᑯᐊ ᐃᓄᓱᑦᓰᖃᑦᑕᖅᑐᑯᓗᐃᑦ ᖃᐃᖁᔨᖃᑦᑕᖅᑲᑕ ᑖᓐᓇ ᐊᑑᑎᓕᕆᐊᓪᓚᒃ ᐅᕙᓐᓄᓪᓕ. ᐅᕙᒍᓪᓕ. ᑕᐃᒃᑯᐊ ᐱᔭᕆᐊᑐᔪᐃᑦ ᐃᓛᓐᓂᒃᑯᑦ ᐊᑦᑕᓇᖅᑐᐃᑦ ᓇᔾᔨᔪᐃᑦ ᐊᐅᓪᓚᑎᑕᐅᕆᐊᖃᖃᑦᑕᕐᖓᑕ ᑭᓯᐊᓂ ᐱᔭᕆᐊᑐᔪᑦ, ᑖᓐᓇ ᐱᔭᕆᐊᑐᒎᑦ ᐊᐅᓪᓚᕆᐊᖃᖃᑦᑕᕐᖓᑕ ᖃᓪᓗᓈᓄᑦ ᐋᓐᓂᐊᕕᓕᒻᒧᑦ, ᑭᓯᐊᓂ ᐅᑕᖅᑭᑎᑦᓯᐊᕐᓗᒋᑦ ᑖᓐᓇ ᐃᓛᓐᓂᒃᑯᑦ ᐱᔭᕆᐊᑐᓐᓇᖅᑐᖅ. ᐊᖏᓪᓕᕙᓪᓕᐊᑑᓐᓇᕋᑦᑕ ᐃᓄᓱᑦᓰᖃᑦᑕᕐᓗᑕ ᓇᔾᔨᔪᑯᓗᐃᑦ, ᓇᔾᔨᔪᐃᑦᑕᐅᖅ ᐊᒥᓲᕙᓪᓕᐊᒪᑕ. ᐊᐱᒋᔭᐅᖃᑦᑕᕋᓗᐊᖅᑐᒍᑦ ᐃᓄᓱᑦᓰᖃᑦᑕᕐᓂᕐᒧᑦ ᓴᓇᔪᖃᓐᓂᑐᐊᖅᑲᑦ ᑭᓯᐊᓂ ᐱᑕᖃᙱᒻᒪᑦ ᒫᓐᓇ, ᐃᓂᓱᑦᓰᕕᒥ ᓴᓇᕋᔭᖅ. ᐋᓐᓂᐊᕕᒻᒥ ᑭᓯᐊᓂ ᖃᑦᑕᖅᑐᒍᑦ, ᐃᓂᓱᑦᓰᔭᐅᒪᔪᖃᕋᐃᒻᒪᑦ. ᑖᑲᐃᓐᓇᕋᑦᓯ. ᐃᑲᔪᖅᑕᐅᖃᑦᑕᕐᓗᓂ ᑭᓯᐊᓂ ᐊᒻᒪ ᐃᑲᔪᖅᑎᖃᑦᑕᕆᑦᓯᐊᖃᑦᑕᕐᓗᑕ, ᑖᒃᑯᐊ ᓄᖅᑲᕈᑎᕗᑦ ᐃᖅᑲᓇᐃᔭᖃᑎᕆᑦᓯᐊᕐᓗᑕ ᑭᓯᐊᓂ ᐱᐅᓯᕙᓪᓕᐊᑑᓐᓇᓚᖓᒻᒪᑦ, ᐊᑑᑎᖃᕕᖓᓚᖓᒻᒪᑦ ᑭᓯᐊᓂ ᐃᑲᔪᖅᑎᖃᑎᕆᑦᓯᐊᖃᑦᑕᕐᓗᑕ ᓄᓇᖅᑲᑎᓐᓂ. ᐊᒥᓱᐊᓗᐃᑦ ᑕᐃᒃᑯᐊ ᐃᑲᔪᖅᑎᖃᖃᑦᑕᕐᓗᑎᒃ ᑭᓯᐊᓂ ᐊᒻᒪᓗ ᐃᓱᓕᔪᐊᑐᐊᖃᑦᑕ ᑕᐃᒪ ᑖᓐᓇ ᐃᑲᔪᖅᑎᖃᑦᑕᐅᑎᖃᑦᑕᕐᓗᑎᒃ ᐊᑐᖃᑦᑕᖅᑐᒥᓃᑦ NCIM-ᑯᑦᑕᐅᖅ ᐃᑲᔪᕈᓐᓇᕆᐊᖅ, ᓇᒧᓪᓕ ᐱᓕᐊᕈᓐᓇᖅᑭᑖᓚᒍᓐᓇᕐᒥᔪᒍᑦ, ᐃᑲᔪᕈᓐᓇᕐᒥᔪᒍᓗᐊᓗᐊ, NCIM-ᑯᑦ ᐃᑲᔪᕈᓐᓇᖅᑐᑯᓗᐃᑦ ᖃᓄᖅᑑᕈᑎᒋᔭᐅᖃᑦᑕᕆᐊᖅ. ᐅᓇᒎᖅ ᑖᓐᓇ ᑭᓇᒃᑯᑐᐃᓐᓇᑦᓯᐊᓄᑦ ᐊᐱᖅᑯᑎᒋᔭᐅᓚᖓᓯᒻᒥᔪᖅ ᒪᑐᐃᑦᑕ. ᖃᓄᖅ ᑖᒃᑯᐊ ᐅᕙᑦᓯᐊᕈᓐᓂᓴᑦᑎᑐᑦ ᐊᒻᒪ ᐃᓕᓐᓄᑦ ᐃᓂᓱᑦᓰᖃᑦᑕᓚᖓᔪᓄᑦ ᓯᕗᓂᑦᓴᑦᑎᓐᓄᑦ, ᐃᓂᓱᑦᓰᖃᑦᑕᖅᑐᓄᑦ ᐊᓂᕐᕋᒥ, ᓯᕗᓂᑦᓴᑦᑎᓐᓄᑦ. ᑖᓐᓇ ᖃᓄᖅ ᐊᑑᑎᖃᕋᔭᖅᑲ? ᐅᕙᖓᓕ ᐅᖃᖁᔭᐅᖅᑰᔪᖓ ᑕᓪᓕᒪᓂ ᕿᑐᖓᖃᖅᑐᖓ ᒪᒃᑯᒃᑑᕋᓗᐊᖅᑯᖓ. ᐃᓂᓱᑦᓰᖃᑦᑕᕐᓂᕐᒧᓪᓕ ᐅᕙᓐᓄᓪᓕ ᖃᓄᐃᓕᖓᖃᑦᑕᕆᐊᖅ, ᐃᓂᓱᑦᓰᖃᑦᑕᕆᐊᖅ, ᑖᒃᑯᐊ ᐱᔭᕆᐊᑐᒦᒃᑲᓗᐊᖅᑐᖅ. ᐃᓛᓐᓂᒃᑯᑦ ᐃᓂᓱᑦᓰᓚᐅᖅᓯᒪᕆᐊᖅ, ᐃᓂᓱᓕᖃᑦᑕᕆᐊᖅ ᐊᖁᓪᓗᓂ ᓚᐅᖅᓯᒪᒻᒥᒐᒪ, ᑖᒃᑯᐊ ᐃᓂᓱᑦᓰᖃᑦᑕᖅᑐᐃᑦ ᐱᒋᐊᓚᐅᖅᓯᒪᔪᖓ, ᐊᕐᕌᒍ 10-ᐅᓕᖅᑐᖅ ᐱᒋᐊᓚᐅᖅᓯᒪᔪᖓ. ᐊᕐᕌᒍ 5-ᐅᓗᐊᖅᑐᖅ ᐃᓕᓐᓂᐊᓕᖅᑐᖓ ᓇᔾᔨᓕᒐᐃᒐᒪ, ᐃᓐᓂᓱᑦᓰᒐᐃᒐᒪ, ᑭᓯᐊᓂ ᐱᔭᕇᓕᕋᓗᐊᕐᓂᓪᓗᖓ ᑐᙵᑖᖃᑦᑕᓚᐅᕋᒪ. ᑭᓯᐊᓂ ᐱᔭᕇᓕᖅ ᐊᑦᓱᕆᐊᓪᓛᓗ ᐃᑲᔪᑦᑕᐅᑦᓯᐊᖅᑐᖓ, ᐃᑲᔪᖃᑦᑕᖁᔭᓕᔾᔪᐊᖅᑐᖓ ᑕᐃᒃᑯᐊ ᐊᓘᖃᑦᑕᓚᐅᖅᑕᒃᑲ, ᑕᑯᕆᐅᖃᑦᑕᓚᐅᖅᑕᒃᑲ, ᖁᔭᓕᔾᔪᐊᖅᑐᖓ. ᖁᕕᐊᔾᔪᐊᖅᑐᖓ ᐃᓕᓐᓂᐊᕆᐊᖅ ᐃᓂᓱᑦᓰᓂᕐᒥ, ᐊᓂᕐᕋᒥ. ᖁᔭᓕᔾᔪᐊᖅᑐᖓ, ᖁᔭᓐᓇᒦᒃ ᑖᒃᑯᐊ ᐅᓂᒃᑳᑲᐃᓐᓇᕋᕕᑦ. ᓄᓇᖅᑲᑎᑯᓗᒍ ᐃᑲᔪᑦᓯᐊᖅᑲᑕ ᑕᐃᒪ ᐊᑑᑎᓕᕆᐊᓪᓚᐅᒻᒪᑦ. ᐊᒻᒪ ᑐᑭᓯᔭᐅᖃᑦᑕᕆᐊᖅ, ᓱᖃᑦᑕᕆᐊᖅ, ᓱᖃᑦᑕᕐᒪᖔᖅᐱᑦ ᐊᒻᒪ ᖃᑕᙳᑎᑎᑦ ᐃᑲᔪᖃᑦᑕᕆᐊᖅ. ᐊᒻᒪ ᑖᒃᑯᐊ ᐱᒻᒪᕆᐅᔪᐃᑦ ᖃᑕᙳᑎᒻᒥᖃᑦᑕᕐᓗᓂ. ᐊᒻᒪᓗ ᐃᓕᓐᓂᐊᕆᐊᒃᑲᓂᖃᑦᑕᕐᓗᓂ, ᐱᔭᕇᕋᓱᐊᕐᓗᓂ, ᐊᑦᓱᐊᓗ ᖁᓚᔩᓐᓇᖅᑐᑎᑦ. ᐃᓱᓕᕋᓱᐊᖅᑐᑯᓘᕋᕕᑦ, ᕿᔅᑏᓇ ᖁᔭᓕᔾᔪᐊᖅᑐᒍᑦ, ᐅᐱᓇᖅᑐᑎᑦ. ᐅᐱᓇᖅᑐᑎᑦ. ᐊᐱᖅᑯᑎᒋᔭᐅᕋᑖᖅᑐᖅ ᑖᓐᓇ ᐃᓚᒃᑲᓐᓂᕈᔭᐅᒍᒪᕙ? ᐅᖃᓕᒪᖃᑎᒋᕋᑖᕋᑦᑕ ᐅᕙᒍᓪᓕ. ᑕᐃᒪᓕ. ᐃᓂᓱᑦᓰᓂᕐᒧᑦ ᐊᓂᕐᕋᒥ, ᐊᑦᓱᐊᓗ ᐅᕙᑦᑎᓐᓂ ᐃᓕᓐᓂᐊᑦᓯᔪᖅ ᐅᕙᑦᑎᓐᓂ, ᐊᔾᔨᒌᙱᑦᑑᓐᓂᒃ ᖃᓄᖅ ᑎᒥᕗᑦ ᖃᓄᐃᓕᖓᒻᒪᖔᑦ ᐃᓕᓐᓂᐊᐸᓪᓕᐊ, ᑐᙵᑖᓚᐅᖅᓯᒪᒐᒪ, ᐊᕐᕌᒍ ᒪᕐᕉᓚᐅᖅᑐᖅ. ᐅᓇ ᐃᓕᓐᓂᐊᓂᙱᒃᑯᒃᑯ ᖃᐅᔨᒪᑦᓯᐊᕋᔭᙱᑦᑐᖓ ᖃᓄᖅ ᐊᓗᒻᒪᑕᖓ ᐃᓂᓱᑦᓰᓂᖅ ᐊᓂᕐᕋᒥ, ᐊᑦᓱᐊᓗ ᐅᕙᑦᑎᓐᓂ ᐃᑲᔪᕈᒪᓂᖅᓴᐅᑎᑦᓯᓇᖅᑐᖅ. ᖁᔭᓐᓇᒦᒃ Nancy. ᐅᕙᖓᓕ ᓯᕗᓕᖅᑎᓐᓂᕗᑦ ᐊᑦᓱᐊᓗᒃ ᐅᕙᓐᓂᒃ ᐊᑑᑎᓖᑦ ᐅᕙᓐᓄᑦ, ᐅᓪᓗᒥ ᐅᕙᓐᓄᑦ ᑎᒍᒥᐊᖅᑕᒃᑲ ᑖᒃᑯᐊ ᐃᓘᓐᓇᑦᓯᐊᑎᒃ. ᐊᑦᓱᕆᐊᓛᓗᒃ ᐋᖅᑭᑉᐸᓪᓕᐊᔪᔮᖅᑐᐃᑦ ᓯᕗᓕᖅᑎᕆᓚᐅᖅᑕᕗᑦ, ᐅᕙᓐᓄᓪᓕ ᐊᑑᑎᓕᕆᐊᓪᓚᐃᑦ. ᐊᒻᒪ ᖃᓄᖅ ᐱᕈᐊᓕᔭᑦᑕᐅᐸᓪᓕᐊ ᐃᓕᑉᐸᓪᓕᐊᓲᕈᕋᑦᑕᑦᑕᐅᖅ ᑕᐃᒪ ᓱᕈᓯᐅᑎᓗᑕ ᐊᒻᒪ ᒪᒃᑯᒃᑑᑎᓗᑕ ᐃᓕᑉᐸᓪᓕᐊᓯᓲᕈᒻᒥᕋᑦᑕ. ᐄ, ᐃᓕᑉᐸᓪᓕᐊᑑᓐᓇᖅᑐᒍᑦ, ᑕᐃᒪ ᑭᓇᐅᒻᒪᖔᖅᐱᑦ, ᓱᕈᓯᐅᒍᒻᒪᖔᖅᐱᑦ, ᕿᓈᔭᒻᒪᖔᖅᐱᑦ, ᑖᒃᑯᐊᖃᐃ ᓴᖅᑭᔮᖃᑦᑕᖅᑐᐃᑦ ᐃᓕᓐᓂᒃ, ᑕᐃᒪ ᐃᑲᔪᕋᓱᐊ ᓯᕗᓕᖅᑎᕆᓚᐅᖅᑕᕗᑦ ᐊᒻᒪ ᓯᕗᓕᖅᑎᕗᑦ ᐊᑐᖃᑦᑕᓚᐅᖅᑕᖏᑦ ᑖᒃᑯᐊ. ᐊᑦᓱᐊᓗᒃ ᒪᓕᑦᓯᐊᖅᑐᐃᑦ, ᐊᖅᑯᑎᖃᑦᓯᐊᖅᑐᐃᑦ ᐅᕙᑦᑎᓐᓂᒃ, ᐊᒻᒪ ᐅᕙᒍᑦᑕᐅᖅ ᐋᓐᓂᐊᓯᐅᑎᓕᕆᓂᕐᒧᑦ ᑖᒃᑯᐊ, ᐃᔭᕋᓕᕆᓂᕐᒧᑦ ᑖᒃᑯᐊ ᑎᒥᓕᕗᑦᑕᐅᖅ ᐊᑐᑦᑕᐅᑦᓯᐊᕐᖓᑕ. ᐃᓕᓐᓂᐊᑕ ᓴᙱᔪᔪᐊᕌᓗᐃᑦ ᐃᓕᑦᓯᓐᓂᒃ, ᖃᐅᔨᒪᔪᒍᑦ ᐃᓕᑦᓯᓐᓂᒃ ᓴᙱᔪᐊᓘᒻᒪᑕ ᐅᖃᐅᓯᕆᖃᑦᑕᖅᑕᓯ. ᓴᙱᓂᓯ ᓴᖅᑭᔮᑦᓯᐊᖅᑐᐃᑦ ᐊᒻᒪ ᓯᕗᓂᑦᓴᕗᑦ ᐊᒻᒪ ᓯᕗᓂᑦᓴᒥᓂᕗᑦ ᓴᖅᑭᑉᐸᓪᓕᐊᕆᐊᖅ. ᐃᑲᔪᑎᑦᓯᐊᕐᔪᐊᖅᑐᐃᑦ ᑖᒃᑯᐊ, ᐃᓱᓕᑦᓯᒪᓕᕆᑦᓯ ᐊᑦᓱᐊᓗᒃ ᐊᒻᒪᓗ ᑖᒃᑯᐊ ᓴᖅᑭᔮᕆᖃᑦᑕᖅᑕᕗᑦ ᐊᑦᓱᐊᓛᓗᒃ ᐊᑑᑎᓖᑦ ᐅᕙᑦᑎᓐᓄᑦ. ᐅᖃᓕᔪᐊᖅᑐᖓ. ᐃᙳᐊᕆᐊᖅ ᑖᒃᑯᐊ ᐊᓯᔾᔨᕈᓐᓇᒻᒪᖔᖅᐱᒃᑭᑦ, ᐃᙳᐊᕆᐊᖅ. ᐃᙱᐅᓯᕐᒥ ᑐᓵᑎᑦᓯᒃᑲᓐᓂᕈᓐᓇᒻᒪᖔᖅᐱᑦ. ᐸᓂᑯᓗᒐᓕ ᑕᐃᒪ, ᑕᐃᒪ. ᐃᙱᒃᑲᓐᓂᕈᓐᓇᕈᕕᑦ ᐸᓂᑯᓗᒻᒪᑦ ᑕᐃᒪ. ᑭᓇᐅᒻᒪᖔᒪ, ᐊᒻᒪ ᑭᓇᐅᒻᒪᖔᒪ ᑖᓐᓇᐅᔪᖓ. ᐃᙱᒃᑲᓐᓂᓚᖓᔪᑯᓘᔪᖓ, ᑭᓇᐅᒻᒪᖔᒪ ᑖᓐᓇ. ᑖᓐᓇᒎᖅ ᐸᓂᒻᒪᑦ Kaylin. ᓴᓇᔭᒥᓂᖓ. ᐸᓂᒻᒪᑦ ᓴᓇᔭᒥᓂᑯᓗᐊ ᑖᓐᓇ. ᐄ, ᑕᐃᒪᒎᖅ ᐃᑲᔪᖅᑎᕆᔭᒥᓂᕆᔮᖓ ᐸᓂᑯᓗᒻ ᑕᐃᒪ ᐱᖓᓱᑯᓘᔪᒍᑦ. ᖃᑕᙳᑎᕈᓗᒃ, ᖃᔭᑯᓗᒃᑲ ᐱᖓᓱᑯᓗᒃ. ᓄᐊᑯᓗᒻᒪᑦᑕᐅᖅ ᐃᓐᓄᓱᑦᓰᓚᐅᖅᑕᕋ. ᐄ, ᐃᓐᓄᓱᑦᓰᓚᐅᖅᓯᒪᔭᕗᑦ, ᐃᓚᒋᔭᐅᓚᐅᖅᓯᒪᔪᖓ, ᐃᓚᕆᔪᖓ. ᑕᐃᒪ ᖃᑕᙳᑎᓕᒫᒃᑲ ᐊᖏᓪᓕᕙᓪᓕᐊᑐᓐᓇᖓᑕ ᑕᐃᒪ ᑖᓐᓇ ᒪᓕᑦᓯᐊᖅᑕᑯᓗᐊ. ᓴᕐᓂᑐᖅ, ᓴᕐᓂᑐᖃᕆᐊᕆᑦ, ᐊᐳᒻᒥᒪᕆᐊᓗᒃ. ᑖᑦᓱᒥᒃ ᓴᕐᓂᐊᖅᓯᖃᑦᑕᕋᕕᑦ. ᐃᓚᐅᑦᓯᐊᕋᑦᑕ. ᓇᑯᕐᓴᓚᕆᒃᑯᒍᑦ ᐅᐊᑦᑎᓂ. ᐃᓱᒃᓯᕙᓪᓕᐊᓕᕋᑦᑕ, ᐱᔭᖅᐸᓕᓕᖅᓱᑕᓗ. ᓇᑯᕐᒦᒍᒪᑦᓱᑕᓗ ᐃᓘᓐᓇᑎᖏᓐᓂᒃ ᐃᓚᐅᒍᓐᓇᓚᐅᖅᑐᓂᒃ. 2026-ᒥ ᑕᒃᑲᓂ ᑲᑎᒪᓂᖅᓱᐊᖃᖅᓱᑕ ᖃᕆᑕᐅᔭᓚᐅᖅᑎᑎᒍ ᓇᑯᓚᐅᖅᑐᖅ ᖃᓕᐊᓇᓚᐅᖅᓱᐃᓪᓗ ᐱᑐᖃᑎᒌᒍᓐᓇᓯᓚᐅᕋᑦᑕ. ᓇᑯᕐᒦᑉᐳᖓ ᐃᓘᓐᓇᓯᓂᒃ ᐱᓇᓱᐊᖅᓴᑎ ᐃᐱᒋᓪᓗᒋᑦ. ᑖᒃᑯᐊ ᖃᓄᐃᙱᓯᐊᕆᐊᖃᕐᓂᖏᑦ ᓄᓇᑦᓯᓂ, ᐃᓅᖃᑎᒌᓐᓂᓯᓐᓂᓗ. ᑕᑯᕙᒃᑯᒍᑦ. ᐊᒻᒪᓗ ᓴᐳᒻᒦᓐᓇᑦᓯᐊᕈᒪᑦᓱᑕ. ᖃᐅᔨᑎᑦᓯᐊᕈᒪᓛᕐᓂ